ꓟꓸ ꓟꓲ ꓝꓲ ꓠꓬ ꓟ-ꓕꓲ-ꓕꓳ 25 ꓕꓱ 23 ꓝꓲ ꓖꓳ ꓟ ꓥꓳ ꓥ ꓣꓳ ꓕꓶꓻ ꓕꓶꓻ ꓵ ꓠꓹ ꓟ ꓥ ꓟꓳꓻ ꓡꓰ ꓬꓲ ꓔꓯ ꓙꓲˍ ꓟ ꓡꓱ ꓟ ꓟꓬ ꓟ ꓮ ꓡꓲ ꓟꓳꓻ ꓡ꓿ ꓮ ꓘꓶ ꓢ ꓟꓳ꓿ ꓪꓴꓸ ꓠꓬ ꓬꓲ ꓟꓲ ꓟꓸ ꓟꓲ ꓝꓲ ꓕꓲ ꓟ ꓗꓪ ꓐꓰ ꓥꓪ ꓠꓬ ꓣꓳ ꓠꓲꓹ ꓫꓵˍ ꓟ ꓠꓬ ꓣꓳ ꓟ ꓟꓬꓱꓽ ꓗꓪ ꓦ ꓡꓱ ꓐꓳ ꓐꓳ ꓣꓱꓽ ꓬꓰ ꓡꓯ ꓐꓯˍ ꓟ ꓔꓯ ꓕꓱ ꓐꓰ ꓢꓳ ꓣꓳ ꓮ ꓘꓳ ꓠꓲꓹ ꓫꓵˍ ꓟ ꓥꓳ꓿ ꓣꓳ ꓟꓸ ꓟꓲ ꓕꓳ ꓪ ꓠꓬ ꓟꓬꓱꓽ ꓟꓽ ꓟꓬꓽ ꓟ ꓗꓪ ꓦ ꓡꓱ ꓐꓳˍ ꓟ ꓦ ꓡꓱ ꓐꓳ ꓐꓳ ꓡꓰ ꓣꓱꓽ ꓬꓰ ꓡꓯ ꓐꓯˍ ꓥꓳ ꓥ꓿ ꓟꓬꓱꓽ ꓮꓽ ꓟꓬꓹ ꓟꓽ ꓥ ꓟ ꓗꓪ ꓥ ꓠꓬ ꓮꓸ ꓔꓲꓸ ꓤ ꓟꓬꓱꓽ ꓗꓪ ꓐꓯˍ ꓥꓳ ꓡ ꓥ꓿ ꓮꓸ ꓔꓱꓹ ꓠꓸ ꓤ ꓐꓰ ꓣꓳ ꓓꓵꓽ ꓙˍ ꓟ ꓗꓪ ꓕꓱ ꓟ ꓠꓬ ꓮꓸ ꓫꓵ ꓟꓽ ꓥ ꓐꓰ ꓓꓵꓽ ꓙˍ ꓟꓲ ꓕꓱ ꓟ ꓠꓬ ꓪꓴ-ꓢ ꓟꓲꓽ ꓙꓬ ꓗꓪ ꓮꓽ ꓘꓶꓸ ꓐꓰ ꓣꓳ ꓚꓰꓽˍ ꓟ ꓮꓽ ꓘꓶꓸ ꓐꓰ ꓒꓵꓽˍ ꓟ ꓪꓴ-ꓢ ꓡꓰ ꓠꓲꓹ ꓒꓴˍ ꓟ ꓟꓬꓱꓽ ꓐꓬꓱꓼ ꓘꓶꓽ ꓥ ꓐꓯˍ ꓟ ꓔꓯ ꓕꓱ ꓬꓲ ꓟꓲ ꓪ ꓕꓱ ꓢꓳ ꓣꓳ ꓮꓽ ꓘꓳ ꓠꓲꓹ ꓫꓵˍ ꓟ ꓥꓳ ꓥ꓿ ꓖꓳ ꓠꓬ ꓥꓪ ꓬꓲ ꓟꓲ ꓣꓳ ꓟ ꓟꓬꓱꓽ ꓗꓪ ꓦ ꓡꓱ ꓐꓳ ꓐꓳ ꓡꓰ ꓣꓱꓽ ꓬꓰ ꓡꓯ ꓐꓯˍ ꓟ ꓕꓱ ꓟ ꓔꓯ ꓢꓳ ꓣꓳ ꓮꓽ ꓘꓳ ꓟ ꓗꓪ ꓟꓸ ꓟꓲ ꓝꓲ ꓕꓲ ꓝꓲ ꓣꓳ ꓣꓳ ꓔ ꓢꓯꓼ ꓡꓳ꓿ ꓕꓱ ꓟ ꓠꓬ ꓟ-ꓕꓲ-ꓕꓳ 5 ꓕꓱ 16 ꓝꓲ ꓗꓪ ꓓꓯꓹ ꓟ ꓥ ꓡꓳ꓿ ꓥꓪ ꓝꓲ ꓛꓬ ꓟꓬ ꓥꓳ꓿ ꓖꓳ ꓟ ꓡꓰ ꓐꓰ ꓞꓳ ꓤ ꓠꓬ ꓠꓴ ꓪꓽ ꓙꓲˍ ꓟ ꓬꓰˍ ꓟ ꓔꓯ ꓟꓬꓱ ꓓꓳꓽ ꓖꓶ ꓠꓹ ꓟ ꓠꓴ ꓪꓽ ꓠꓬꓲ ꓟꓳ ꓓꓴ ꓔꓯ ꓠꓬ ꓬꓲ ꓪꓽ ꓟꓲꓽ ꓙꓬ ꓗꓪ ꓣꓳ ꓖꓶ ꓡ ꓝꓲ꓿ ꓖꓳ ꓠꓬ ꓕꓯꓽ ꓢꓲ ꓗꓪ ꓥ ꓟꓲ ꓣꓳ ꓟꓸ ꓟꓲ ꓝꓲ ꓣꓳ ꓓꓯꓹ ꓥꓳ꓿ ꓖꓳ ꓠꓬ ꓗꓳꓸ ꓡ ꓕꓲ ꓠꓽ ꓗꓪ ꓟꓲ ꓣꓳ ꓟꓸ ꓒ ꓥ ꓟꓲ ꓕꓱ ꓐꓰ ꓥ ꓠꓬꓲ ꓟꓳ ꓓꓴ ꓪ ꓐꓰ ꓕꓱ ꓮꓽ ꓟꓬꓹ ꓐꓰ ꓐꓯ ꓑꓶ ꓖꓪ ꓬꓲ ꓟꓲ ꓘꓶ ꓕꓱ ꓟ ꓐꓰ ꓐꓯ ꓢꓲ ꓠꓬꓲ ꓕꓱ ꓐꓰ ꓙꓰˍ ꓥꓳ ꓥ꓿ ꓖꓳ ꓡꓱ ꓠꓬ ꓣꓳ ꓕꓲ ꓗꓹ ꓕꓲ ꓧꓪꓹ ꓣꓳ ꓢꓪꓸ ꓠꓬꓲ ꓠꓬ ꓣꓳ ꓠꓬ ꓟꓲ ꓠꓯ ꓠꓬꓲ ꓟꓳ ꓓꓴ ꓬꓰ ꓡꓯ ꓣꓳ ꓟꓸ ꓟꓲ ꓕꓳ 5 ꓕꓱ ꓕꓲ 12 ꓝꓲ 13 ꓝꓲ ꓞꓳ ꓪ ꓓꓯ ꓪ ꓟ ꓠꓬ ꓫꓵ ꓐꓯ ꓡꓳ ꓐꓯ ꓠꓬ ꓣꓳ ꓠꓬ ꓟꓲ ꓠꓯ ꓞꓼ ꓐꓳ ꓥ ꓡꓳ꓾ ꓟꓲ ꓠꓯ ꓠꓬꓲ ꓟꓳ ꓓꓴ ꓥ ꓡꓳ ꓟ ꓥ꓿ ꓣꓳ ꓠꓬ ꓠꓬꓲ ꓟꓳ ꓓꓴ ꓣꓳ ꓖꓶ ꓠ ꓗꓹ ꓐꓰ ꓕꓱ ꓐꓯ ꓡꓳ ꓥ꓿ ꓖꓳ ꓡꓱ ꓠꓬ ꓣꓳ ꓠꓬ ꓙꓲˍ ꓟ ꓣꓱꓽ ꓬꓰ ꓠ ꓗꓹ ꓐꓯˍ ꓟ ꓠꓯꓸꓼ ꓗꓪ ꓣꓳ ꓕꓲ ꓗꓹ ꓕꓲ ꓧꓪꓹ ꓣꓳ ꓠꓬ ꓡꓲ ꓐꓰ ꓓꓵꓽ ꓙ ꓣꓳ ꓠꓬ ꓡꓲ ꓐꓰ ꓓꓵꓽ ꓙ ꓗꓪ ꓡꓳ ꓐꓯ ꓠꓬ ꓣꓳ ꓠꓬ ꓬꓲ ꓓꓽ ꓟ ꓡꓯꓸ ꓡꓰ ꓢꓪꓸ ꓥ ꓟ ꓥ꓿ ꓥꓪ ꓒꓴ ꓕꓲ ꓦꓬꓼ ꓫꓬ ꓒꓴ ꓠꓬꓲ ꓦꓬꓼ ꓫꓬ ꓙꓳ ꓡꓳ ꓐꓯ ꓠꓬ ꓥꓪ ꓔꓯ ꓔꓯ ꓔꓲ ꓖꓶ ꓠꓬꓲ ꓟꓽ ꓥ ꓝꓳ ꓥꓪ ꓠꓬ ꓟꓸ ꓒ ꓓꓽ ꓟ ꓬꓰ ꓠꓬꓲ꓾ ꓟꓽ ꓥ ꓝꓳ ꓥꓪ ꓠꓬ ꓬꓲ ꓓꓽ ꓟ ꓟꓬꓱꓽ ꓐꓬꓱꓼ ꓘꓶꓽ ꓣꓱꓽ ꓬꓰ ꓠꓬꓲ ꓐꓯ ꓟ ꓕꓱ ꓟ ꓡꓯ ꓣꓳ ꓕꓱ ꓐꓰ ꓢꓪꓸ ꓗꓪ ꓡꓳ ꓣꓳ ꓣꓱꓽ ꓬꓰ ꓠꓲꓹ ꓫꓵˍ ꓥꓳ ꓡ ꓮꓽ ꓟ ꓧꓶ ꓟꓽ ꓥ꓿ ꓮꓽ ꓘꓶꓸ ꓪꓴ-ꓢ ꓕꓱ ꓬꓰ ꓙ ꓟ ꓗꓪ ꓥ ꓟꓲ ꓪꓴ-ꓢ ꓠꓬꓲ ꓟꓳꓻ ꓓꓴ ꓣꓳ ꓗꓪ ꓟ ꓗꓪ ꓥ ꓟꓲ ꓣꓳ ꓠꓬ ꓬꓲ ꓓꓽ ꓟ ꓕꓱ ꓐꓰ ꓣꓳ ꓖꓶ ꓠꓲꓹ ꓫꓵˍ ꓥꓳ ꓡ꓾ ꓬꓰ ꓠꓲꓹ ꓫꓵˍ ꓥꓳ ꓡ꓿ ꓖꓳ ꓡꓱ ꓠꓬ ꓣꓳ ꓮ ꓔꓲ ꓔꓲ ꓤ ꓕꓱ ꓟ ꓠꓬ ꓕꓱ ꓟ ꓠꓬ ꓮꓸ ꓫꓵ ꓟꓽ ꓥ ꓐꓯ ꓦꓲ ꓣꓳ ꓕꓲ ꓗ ꓕꓲ ꓧꓪ ꓕꓯ ꓣꓳ ꓮ ꓡꓲ ꓗꓹ ꓗꓪ ꓐꓯ ꓠꓬ ꓣꓳ ꓕꓱ ꓟ ꓡꓯ ꓣꓳ ꓮ ꓕꓱ ꓟ ꓠꓬ ꓮꓸ ꓫꓵ ꓟꓽ ꓥ ꓐꓯ ꓦꓲ ꓠꓬꓲ ꓣꓳ ꓟꓽ ꓣꓱꓽ ꓬꓰ ꓬꓰ ꓐꓰ ꓘꓴ ꓬꓰ ꓟ ꓟꓬꓽ ꓐꓰ ꓣꓳ ꓗꓪ ꓥ꓿ ꓖꓳ ꓡꓱ ꓠꓬ ꓬꓲ ꓟꓲ ꓠꓬ ꓮ ꓓꓲ ꓗ ꓕꓱ ꓐꓯ ꓠꓬꓲ ꓢꓳ ꓤ ꓘꓳ ꓠꓲꓹ ꓫꓵˍ ꓟ ꓠꓬ ꓫꓵ ꓥ ꓡꓳ ꓐꓯ ꓠꓬ ꓣꓳ ꓟ ꓟꓬꓱꓽ ꓗꓪ ꓕꓲ ꓠꓬꓲ ꓡꓰ ꓕꓲ ꓠꓬꓲ ꓣꓳ ꓠꓯꓼ ꓠꓯꓼ ꓔꓴ ꓡ ꓔꓳꓸ ꓠꓬꓲ ꓣꓳ ꓕꓲ ꓠꓬꓲ ꓡꓱꓸ ꓗꓪ ꓣꓱꓽ ꓬꓰˍ ꓟ ꓔꓯ ꓢꓯꓼ ꓦꓲ ꓘꓴꓽ ꓗꓪ ꓣꓳ ꓮ ꓐꓲ ꓮ ꓟꓲ ꓣꓳ ꓦꓲ ꓢꓲ ꓒꓽ ꓐꓰ ꓐꓯ ꓡ ꓘꓪ ꓟ ꓣꓱꓽ ꓬꓰˍ ꓟ ꓣꓳ ꓟꓬꓱꓽ ꓐꓬꓱꓼ ꓘꓶꓽ ꓗꓪ ꓣꓱꓽ ꓬꓰˍ ꓟ ꓟꓽ ꓥ꓿ ꓣꓳ ꓕꓲ ꓠꓬꓲ ꓣꓱꓽ ꓬꓰˍ ꓟ ꓐꓲ ꓐꓲ ꓤ ꓟ ꓮꓸ ꓔꓱꓹ ꓤ ꓟ ꓕꓱ ꓟ ꓟ ꓪꓽ ꓗꓪ ꓐꓰ ꓣꓳ ꓠꓬ ꓦ ꓡꓱ ꓐꓳ ꓐꓳ ꓡꓰ ꓣꓱꓽ ꓬꓰ ꓠꓹ ꓟ ꓣꓳ ꓚꓬ ꓡꓳ꓿ ꓢꓴ ꓐꓱ ꓶ ꓠꓬꓲ ꓟꓳꓻ ꓓꓴ ꓣꓳ ꓖꓴ ꓐ ꓡ ꓠꓹ ꓟ ꓣꓳ ꓚꓬ ꓡꓳ꓿ ꓣꓳ ꓬꓲ ꓓꓽ ꓟ ꓟ ꓡꓯ ꓣꓳ ꓐꓬꓱꓽ ꓤ ꓟꓽ ꓛꓵ ꓟꓽ ꓥ꓿ ꓣꓳ ꓕꓲ ꓠꓬꓲ ꓡꓰ ꓕꓲ ꓠꓬꓲ ꓣꓳ ꓣꓳ ꓟ ꓟꓬꓱꓽ ꓗꓪ ꓣꓳ ꓦ ꓡꓱ ꓐꓳ ꓐꓳ ꓡꓰ ꓣꓱꓽ ꓬꓰ ꓠꓹ ꓟ ꓣꓳ ꓚꓬ ꓡꓳ ꓐꓯ ꓕꓱ ꓐꓰ ꓢꓳ ꓤ ꓘꓳ ꓠꓲꓹ ꓫꓵˍ ꓟ ꓥꓳ꓿ ꓖꓳ ꓠꓬ ꓮ ꓢꓳ ꓕꓯ ꓣꓳ ꓵ ꓟ ꓟ-ꓕꓲ ꓕꓳ ꓶ 25 ꓕꓱ ꓪ ꓓꓯꓹ ꓟ ꓠꓬ ꓣꓳ ꓬꓲ ꓚꓳ ꓑꓸ ꓢ ꓣꓳ ꓟ ꓡꓯ ꓕꓱ ꓐꓰ ꓗꓷ ꓔꓲ ꓟ ꓥꓳ꓿ ꓕꓱ ꓣꓳ ꓟ ꓡꓯ ꓠꓬ ꓥꓪ ꓕꓽ ꓡꓰ ꓔꓶ ꓕꓱ ꓟ ꓠꓬ ꓠꓬꓲ ꓕꓽ ꓡꓰ ꓔꓶ ꓕꓱ ꓟ ꓡꓯ ꓠꓬ ꓕꓲ ꓕꓽ ꓡꓰ ꓔꓶ ꓕꓱ ꓖꓶ ꓥꓯ꓿ ꓖꓳ ꓠꓬ ꓢꓲ ꓒꓽ ꓬꓰ-ꓢꓴ ꓠꓬ ꓥꓪ ꓕꓽ ꓡꓰ ꓔꓶ ꓟ ꓠꓬ ꓡꓳꓹ ꓬꓰ ꓕꓯ ꓬꓲ ꓬꓲꓼ ꓡ ꓬꓲ ꓢꓲ ꓒꓽ ꓬꓲꓼ ꓡ ꓕꓯ ꓥꓪ ꓕꓽ ꓡꓰ ꓔꓶ ꓕꓱ ꓐꓰ ꓑꓬ ꓑ ꓟꓶ ꓦꓰ꓿ ꓖꓳ ꓠꓬ ꓢꓲ ꓒꓽ ꓬꓲ ꓢꓲ ꓒꓽ ꓠꓬ ꓡꓰ ꓐꓯ ꓐꓯ ꓠꓬ ꓣꓳ ꓟ ꓟꓬꓱꓽ ꓗꓪ ꓟꓬꓱꓽ ꓟ ꓟꓬꓽ ꓟ ꓗꓪ ꓐꓯ ꓥꓳ꓿ ꓡꓳ ꓟꓬꓱꓽ ꓥꓳ ꓐꓯ ꓟ ꓠꓬ ꓔꓲ ꓥꓰ ꓡꓳ ꓮ ꓟꓴ ꓟ ꓐꓯ ꓥꓳ꓿ ꓖꓳ ꓠꓬ ꓔ ꓓꓴ ꓔꓲ ꓢ ꓫꓵ ꓓꓳ ꓥꓰ ꓓ ꓗꓪ ꓐꓯ ꓥꓳ꓿ ꓖꓳ ꓠꓬ ꓟꓬꓱꓽ ꓟ ꓟꓬꓽ ꓟ ꓗꓪ ꓦ ꓡꓱ ꓐꓳ ꓟ ꓮ ꓔꓲ ꓤ ꓥ ꓟꓲ ꓦ ꓡꓱ ꓐꓳ ꓟ ꓕꓱ ꓐꓯ ꓠꓲꓹ ꓫꓵ ꓡ ꓥꓯ꓿ ꓖꓳ ꓠꓬ ꓠꓴ ꓠꓬ ꓥꓪ ꓕꓽ ꓡꓰ ꓔꓶ ꓮꓸ ꓓꓲꓽ ꓟꓬꓹ ꓕꓲ ꓣꓳ ꓥꓳ꓾ ꓠꓴ ꓮꓽ ꓟꓬꓹ ꓟ ꓪ ꓠꓴ ꓬꓲ ꓐ ꓡ ꓐꓯ ꓕꓲ ꓟꓽ ꓐꓯ꓿ ꓢꓲ ꓒꓽ ꓬꓰ-ꓢꓴ ꓬꓲ ꓢꓲ ꓒꓽ ꓠꓬ ꓢꓲ ꓒꓽ ꓬꓰ-ꓢꓴ ꓬꓲ ꓐꓯ ꓖꓶ ꓠꓲꓹ ꓫꓵ ꓟ ꓠꓬ ꓢꓲ ꓒꓽ ꓬꓰ-ꓢꓴ ꓟꓲꓽ ꓙꓬ ꓗꓪ ꓪꓴ-ꓢ ꓟꓲꓽ ꓙꓬ ꓗꓪ ꓠꓬ ꓠꓴ ꓥꓪ ꓣꓱꓽ ꓬꓰ ꓔꓬ ꓟ ꓮꓽ ꓙꓵ ꓠꓬ ꓕꓲ ꓡꓰ ꓥꓳ ꓕꓲ ꓐꓯ ꓠꓲꓹ ꓫꓵ ꓟ ꓬꓲ ꓢꓲ ꓥꓳ ꓥꓯ꓿ ꓠꓴ ꓠꓬ ꓮꓽ ꓟꓬꓹ ꓣꓱꓽ ꓬꓰ ꓢꓴ ꓥꓳ ꓐꓯ ꓟ ꓕꓯꓽ ꓢꓲ ꓟ ꓥ꓿ ꓖꓳ ꓠꓬ ꓠꓴ ꓣꓳ ꓮ ꓡꓲ ꓕꓲ ꓔꓳꓸ ꓗꓪ ꓣꓱꓽ ꓬꓰˍ ꓟꓲ ꓐꓲ ꓐꓲ ꓤ ꓣꓳ ꓚꓬꓹ ꓟ ꓗꓪ ꓣꓳ ꓓꓵꓽ ꓙˍ ꓟ ꓗꓪ ꓕꓱ ꓟ ꓠꓬ ꓐꓲ ꓐꓲ ꓤ ꓐꓰ ꓚꓬꓹ ꓥ ꓟꓲ ꓳ ꓕꓱ ꓟ ꓠꓬ ꓮ ꓪꓴꓸ ꓥꓳ ꓐꓰ ꓚꓬꓹ ꓥ ꓟꓲ ꓪꓴ-ꓢ ꓟꓲꓽ ꓙꓬ ꓗꓪ ꓠꓬ ꓠꓴ ꓠꓲꓹ ꓟ ꓠꓯꓸꓼ ꓗꓪ ꓐꓰ ꓠꓴ ꓠꓵꓻ ꓠꓲꓹ ꓗꓪ ꓐꓰ ꓣꓱꓽ ꓬꓰˍ ꓟ ꓕꓱ ꓟ ꓠꓬ ꓠꓻ ꓐꓽ ꓕꓲ ꓥ ꓡꓳ ꓐꓯˍ ꓟ ꓔꓯ ꓕꓱ ꓐꓰ ꓞꓳ ꓤ ꓘꓳ ꓠꓲꓹ ꓫꓵˍ ꓟ ꓥꓳ꓿ ꓖꓳ ꓡꓱ ꓠꓬ ꓬꓲ ꓟꓲ ꓠꓬ ꓣꓳ ꓬꓲ ꓓꓽ ꓟ ꓡꓯ ꓟꓽ ꓐꓯ ꓥꓯ꓾ ꓣꓳ ꓕꓲ ꓠꓬꓲ ꓕꓲ ꓠꓬꓲ ꓣꓱꓽ ꓔꓬ ꓟ ꓡꓯ ꓣꓳ ꓮ ꓔꓯ ꓓꓵꓽ ꓙꓽ ꓠꓬꓲ ꓡꓯ ꓥꓯ꓾ ꓓꓵꓽ ꓙꓽ ꓠꓬꓲ ꓡꓯ ꓐꓲ ꓐꓲ ꓤ ꓟ ꓡꓯ ꓣꓳ ꓓꓵꓽ ꓙꓽ ꓠꓬꓲ ꓡꓯ ꓬꓲ ꓟꓲ꓿ ꓖꓳ ꓠꓬ ꓟ-ꓕꓲ ꓕꓳ 7 ꓕꓱ 12 ꓢꓲ ꓗꓪ ꓠꓬ ꓡꓰ ꓐꓯˍ ꓡꓳ ꓐꓯ ꓠꓬ ꓖꓳ ꓡꓱ ꓠꓬꓲ ꓢꓴ ꓡꓰ ꓠꓴ ꓪꓽ ꓔꓯ ꓮ ꓡꓲ ꓬꓰ ꓖꓶ ꓝꓲ ꓠꓲꓹ ꓫꓵˍ ꓠꓬ ꓠꓴ ꓪꓽ ꓟꓲ ꓬꓲ ꓪꓽ ꓔꓯ ꓖꓳ ꓡꓱ ꓬꓰ ꓖꓶ ꓡꓳ꓿ ꓢꓴ ꓡꓰ ꓠꓴ ꓪꓽ ꓔꓯ ꓮ ꓡꓲ ꓬꓰ ꓖꓶ ꓝꓲ ꓠꓲꓹ ꓫꓵˍ ꓠꓬ ꓠꓴ ꓪꓽ ꓟꓲ ꓢꓴ ꓔꓯ ꓬꓲ ꓖꓳ ꓡꓱ ꓬꓰ ꓖꓶ ꓐꓰ ꓕꓱ ꓐꓯˍ ꓡꓳ ꓥꓯ꓿ ꓖꓳ ꓠꓬ ꓣꓳ ꓓꓵꓽ ꓙꓽ ꓠꓬꓲ ꓥꓪ ꓬꓲ ꓟꓲ ꓐꓲ ꓐꓲ ꓤ ꓟ ꓮꓽ ꓟꓬꓹ ꓙꓳ ꓬꓲ ꓮ ꓟꓶ ꓣꓳ ꓠꓯ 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 ꓟꓲ ꓕꓯ ꓫꓬꓼ ꓡ ꓔꓳꓸ ꓠꓴ ꓣꓳ ꓣꓱꓽ ꓬꓰˍ ꓟ ꓡꓯ ꓣꓳ ꓢꓪꓸ ꓠꓬꓲ ꓡꓯ ꓐꓯˍ ꓡꓳ ꓠꓯ ꓥꓯ꓿ ꓖꓳ ꓠꓬ ꓣꓳ ꓮꓽ ꓙꓵ ꓡꓯ ꓢꓪꓸ ꓠꓬꓲ ꓖꓴ ꓟꓽ ꓙ ꓖꓳ ꓡꓱ ꓥ ꓟꓲ ꓕꓲ ꓫꓵꓽ ꓠꓬꓲ ꓫꓵꓽ ꓡꓯ ꓣꓳ ꓢꓪꓸ ꓠꓬꓲ ꓡꓯ ꓐꓲ ꓐꓲ ꓤ ꓟ ꓕꓲ ꓗ ꓕꓲ ꓧꓪ ꓕꓯ ꓣꓳ ꓕꓱ ꓐꓰ ꓡꓯꓸ ꓢꓰꓽ ꓟ ꓥꓯ ꓜꓽ ꓜꓽ ꓟ ꓥꓳ ꓣꓳ ꓟꓽ ꓥ ꓝꓳꓸ ꓠꓬꓲ ꓗꓷ ꓝꓲ ꓪꓴꓽˍ ꓟ ꓗꓪ ꓣꓳ ꓕꓱ ꓐꓰ ꓒꓴ ꓫꓵꓸ ꓟ ꓗꓪ ꓐꓰ ꓫꓵꓸ ꓟ ꓗꓪ ꓡꓯꓸ ꓢꓰꓽ ꓟ ꓥꓳ ꓣꓳ ꓟꓽ ꓥ ꓝꓳꓸ ꓠꓬꓲ ꓠꓯ ꓛꓲ ꓦꓲ ꓗꓪ ꓡꓯꓸ ꓢꓰꓽ ꓟ ꓥꓳ ꓣꓳ ꓟꓽ ꓥ ꓝꓳꓸ ꓠꓬꓲ ꓲ ꓓ ꓓꓯ ꓟ ꓗꓪ ꓡꓯꓸ ꓣꓳ ꓕꓱ ꓐꓰ ꓥꓯ ꓮꓽ ꓟ ꓓ ꓮꓽ ꓟ ꓕꓱ ꓢꓰꓽ ꓟ ꓪ ꓕꓲ ꓗ ꓕꓲ ꓧꓪ ꓣꓳ ꓮ ꓡꓲ ꓗ ꓠꓲꓹ ꓟ ꓫꓵ ꓟꓽ ꓐ ꓡ ꓟ ꓥ꓿ ꓕꓲ ꓗ ꓕꓲ ꓣꓳ ꓠꓲꓹ ꓟ ꓫꓵ ꓟꓽ ꓐ ꓡ ꓡ ꓣꓳ ꓕꓱ ꓐꓰ ꓦꓴ ꓠꓯꓸ ꓦꓲ ꓠꓬꓲ ꓣꓳ ꓜꓽ ꓜꓽ ꓠꓹ ꓟ ꓥꓳ ꓣꓳ ꓕꓲ ꓫꓵꓽ ꓫꓵꓽ ꓣꓴ ꓠꓹ ꓟ ꓥꓳ ꓣꓳ ꓣꓳ ꓦꓴ ꓠꓯꓸ ꓚ ꓕꓯ ꓕꓲ ꓗ ꓕꓲ ꓣꓳ ꓣꓳ ꓮ ꓗꓶꓸ ꓦꓴ ꓠꓯꓸ ꓧꓶ ꓚ ꓕꓯ ꓕꓲ ꓗ ꓕꓲ ꓣꓳ ꓟꓲ ꓕꓯ ꓫꓵ ꓪ ꓔꓶ ꓬꓲ ꓦꓲ ꓠꓬꓲ ꓙꓲ ꓣꓴ ꓬꓰ ꓕꓯ ꓠꓴ ꓮ ꓡꓲ ꓢꓪꓸ ꓮ ꓡꓲ ꓓꓴꓽ ꓙꓽ ꓞꓲ ꓡ꓿ ꓳ ꓕꓯ ꓟ ꓬꓲ ꓟꓽ ꓚꓳꓹ ꓡ ꓕꓯ ꓟ ꓕꓱ ꓐꓰ ꓓꓴꓽ ꓙꓽ ꓞꓲ ꓡ ꓥꓯ꓿ ꓖꓳ ꓠꓬ ꓣꓳ ꓘꓶ ꓣꓳ ꓠꓬ ꓖꓳ ꓕꓱ ꓟ ꓐꓲ ꓐꓲ ꓤ ꓥꓳ ꓡ꓿ ꓖꓳ ꓠꓬ ꓣꓳ ꓠꓬ ꓣꓳ ꓖꓳ ꓕꓶꓻ ꓟ ꓣꓳ ꓮ ꓡꓲ ꓓꓴꓽ ꓙꓽ ꓞꓲ ꓮ ꓡꓲ ꓓꓴꓽ ꓙꓽ ꓐꓯ ꓣꓳ ꓠꓲꓹ ꓟ ꓫꓵ ꓠ ꓗꓹ ꓟ ꓥ꓿ ꓳ ꓕꓱ ꓟ ꓠꓬ ꓥꓪ ꓠꓬꓲ ꓖꓴ ꓗꓪ ꓥꓪ ꓚ ꓞꓹ ꓖꓳ ꓠꓬ ꓣꓳ ꓕꓱ ꓐꓰ ꓙꓰ ꓟ ꓗꓪ ꓢꓴ ꓬꓰ ꓟ ꓔꓯ ꓣꓳ ꓠꓲꓹ ꓟ ꓠꓯꓸ ꓗꓪ ꓮ ꓠꓹ ꓫꓵ ꓟ ꓗ ꓗꓹ ꓥꓳ ꓐꓯ ꓠꓬ ꓳ ꓕꓱ ꓟ ꓠꓬ ꓢꓴ ꓐꓱ ꓶ ꓗꓷ ꓟꓽ ꓧ ꓐ ꓐꓯ ꓐꓯ ꓟ ꓕꓱ ꓟ ꓠꓬ ꓣꓳ ꓢꓪꓸ ꓠꓬꓲ ꓗ ꓖꓳ ꓠꓬ ꓕꓲ ꓚꓱꓹ ꓗꓪ ꓠꓴ ꓟꓽ ꓕꓯ ꓫꓵ ꓪ ꓜꓲ ꓜꓲ ꓓꓴꓽ ꓬꓲ ꓡ ꓓꓴꓽ ꓬꓲ ꓐꓯ ꓐꓯ ꓡ ꓔꓯ ꓥꓳ ꓥꓯ ꓡ ꓞꓳ ꓕꓲ ꓣꓳ ꓟ ꓜꓲ ꓜꓲ ꓠꓴ ꓟꓽ ꓕꓯ ꓫꓵ ꓪ ꓓꓴꓽ ꓬꓲ ꓡ ꓐꓯ ꓡ ꓠꓴ ꓣꓳ ꓡꓰ ꓢꓪꓸ ꓞꓹ ꓮ ꓕꓲ ꓕꓶꓻ ꓟ ꓬꓲ ꓤ ꓮꓽ ꓘꓶꓸ ꓦꓲ ꓟꓶ ꓚ ꓗꓴ ꓟꓽ ꓥ ꓔꓴ ꓠꓬꓲ ꓬꓲ ꓮꓽ ꓘꓶꓸ ꓮꓽ ꓬꓲ ꓙꓬ ꓟ ꓟꓬꓱꓽ ꓐꓬꓱꓼ ꓘꓶꓽ ꓙꓳ ꓗꓴ ꓬꓲ ꓕꓲ ꓫꓵꓽ ꓫꓵꓽ ꓣꓱꓽ ꓬꓲ ꓞꓹ ꓗꓴ ꓖꓳ ꓠꓬ ꓮꓸ ꓫꓵ ꓟꓽ ꓒꓳ ꓬꓲ ꓕ ꓓꓵꓽ ꓬꓰ ꓗꓷ ꓬꓲ ꓡ ꓞꓹ ꓢꓲ ꓓꓵꓽ ꓬꓰ ꓝꓲ ꓟꓽ ꓥ꓿ ꓠꓲꓹ ꓟ ꓫꓵ ꓠꓹ ꓟ ꓣꓳ ꓚꓬ ꓖꓳ ꓠꓬ ꓗꓸ ꓠꓯꓸ ꓕꓲ ꓒꓳ ꓕꓲ ꓒꓳ ꓗꓪ ꓣꓳ ꓢꓪꓸ ꓠꓬꓲ ꓐꓯ ꓠꓬ ꓣꓳ ꓕꓱ ꓓꓵꓽ ꓬꓰ ꓟꓽ ꓓ꓿ ꓣꓳ ꓕꓱ ꓓꓵꓽ ꓬꓰ ꓐꓯ ꓠꓬ ꓢꓴ ꓐꓬꓱ ꓶ ꓡꓯ ꓗꓷ ꓡꓯ ꓠꓲꓹ ꓟ ꓪꓴꓽ ꓧꓶ ꓓꓴ ꓒꓬꓱꓼ ꓡ ꓕꓱ ꓟ ꓠꓬ ꓠꓲꓹ ꓟ ꓫꓵ ꓓꓴ ꓬꓰ ꓠ ꓗꓹ ꓐꓯ ꓟ ꓖꓳ ꓠꓬ ꓕꓲ ꓫꓵꓽ ꓐꓲ ꓐꓲ ꓤ ꓕꓱ ꓟ ꓠꓬ ꓮꓸ ꓫꓵ ꓥ ꓮꓸ ꓫꓵ ꓟꓽ ꓗꓪ ꓡꓯ ꓐꓰ ꓓꓵꓽ ꓙꓽ ꓥ ꓟꓲ ꓕꓱ ꓟ ꓠꓬ ꓣꓳ ꓟ ꓟꓬꓱꓽ ꓥ ꓦꓲ ꓠꓬꓲ ꓠꓬꓲ ꓟꓳꓻ ꓓꓴ ꓣꓳ ꓖꓳ ꓐ ꓡ ꓟ ꓕꓲ ꓫꓵꓽ ꓥꓳ ꓐꓯ ꓟ ꓔꓯ ꓣꓳ ꓢꓪꓸ ꓠꓬꓲ ꓣꓳ ꓢꓪꓸ ꓠꓬꓲ ꓓꓴ ꓬꓲ ꓡꓯ ꓥꓯ꓿ ꓖꓳ ꓠꓬ ꓕꓲ ꓗꓹ ꓕꓲ ꓧꓪꓹ ꓣꓳ ꓜꓽ ꓜꓽ ꓙ ꓟ ꓥ ꓕꓲ ꓡꓯ ꓐꓰ ꓜꓽ ꓜꓽ ꓥꓳ ꓐꓯ ꓟ ꓠꓬ ꓥꓪ ꓠꓬ ꓕꓱ ꓟ ꓠꓬ ꓮꓽ ꓘꓶꓸ ꓬꓰ ꓥꓳ ꓥꓯ꓿ ꓜꓽ ꓜꓽ ꓶ ꓠꓬ ꓜꓽ ꓜꓽ ꓓꓳ ꓡꓰ ꓕꓱ ꓐꓰ ꓬꓲ ꓠꓸ ꓚ ꓦꓲ ꓢ ꓕꓱ ꓕꓲ ꓚ ꓥꓳ ꓥ꓿ ꓖꓳ ꓠꓬ ꓕꓲ ꓣꓳ ꓣꓳ ꓡꓰ ꓣꓳ ꓜꓽ ꓙ ꓟ ꓣꓳ ꓐꓽ ꓖꓽ ꓡ ꓥꓯ ꓣꓳ ꓡꓶ ꓗꓷ ꓡꓯ ꓣꓳ ꓔꓯ ꓦꓲ ꓢ ꓣꓳ ꓥꓯ꓿ ꓖꓳ ꓥꓪ ꓠꓬ ꓗꓹ ꓛꓲ ꓥꓪ ꓡꓯ ꓮꓽ ꓘꓶꓸ ꓢ ꓟꓳ ꓐꓯ ꓗꓹ ꓛꓲ ꓛꓬ ꓕꓲ ꓠꓸ ꓙ ꓥꓪ ꓡꓯ ꓥꓯ꓿ ꓖꓳ ꓠꓬ ꓐꓯ ꓠꓲꓹ ꓫꓵ ꓟ ꓠꓬ ꓕꓱ ꓐꓰ ꓬꓰ ꓖꓶ ꓟ ꓠꓬ ꓣꓳ ꓮꓽ ꓘꓶꓸ ꓧꓳꓽ ꓥꓪ ꓡꓯ꓿ ꓣꓳ ꓧꓶ ꓬꓲꓻ ꓬꓲꓻ ꓖꓶ ꓒꓬꓸ ꓥꓳ꓿ ꓖꓳ ꓡꓯ ꓥ ꓟꓲ ꓣꓳ ꓜꓽ ꓶ ꓟ ꓣꓳ ꓐꓽ ꓖꓽ ꓠꓬ ꓣꓳ ꓮ ꓡꓲ ꓥ ꓢꓲꓽ ꓠꓹ ꓟ ꓶ ꓠꓬ ꓙꓳ ꓥꓳ ꓡꓯ꓿ ꓖꓳ ꓠꓬ ꓐꓯ ꓶ ꓠꓲꓹ ꓫꓵ ꓟ ꓬꓲ ꓟꓲ ꓢꓳ ꓤ ꓘꓪ ꓟ ꓠꓬ ꓐꓲ ꓐꓲ ꓤ ꓟ ꓡ ꓕꓱ ꓐꓰ ꓐꓯ ꓙꓰ ꓫꓵ ꓥꓳ ꓥꓯ꓿ ꓖꓳ ꓠꓬ ꓝꓮꓲ ꓕꓲ ꓫꓵ ꓦꓲ ꓪ ꓮ ꓟꓶ ꓣꓳ ꓦꓲ ꓪ ꓟ ꓥ ꓣꓳ ꓪꓴꓸ ꓠꓴ ꓦꓲ ꓪ ꓐꓯ ꓠꓬ ꓗꓪ ꓤ ꓖꓴ ꓕꓱ ꓐꓰ ꓮ ꓫꓵ ꓖꓳ ꓢꓯꓸ ꓪ ꓟ ꓙꓳ ꓦꓲ꓿ ꓖꓳ ꓠꓬ ꓘꓪ ꓒꓴ ꓫꓵ ꓐ ꓪꓴꓸ ꓠꓴ ꓦꓲ ꓗ ꓛ ꓟ ꓬꓲ ꓢꓲ ꓠꓴ ꓗꓪ ꓗꓷ ꓒꓬꓹ ꓗꓪ ꓥꓳ ꓟ ꓥ꓿ ꓪꓴꓸ ꓠꓴ ꓗꓷ ꓗꓪ ꓐꓯ ꓠꓬ ꓬꓲ ꓦꓬ ꓞꓲ ꓥꓪ ꓦꓲ ꓢꓲ ꓒ ꓠꓬꓲ ꓘꓶ ꓬꓰ ꓗꓷ ꓕꓱ ꓗꓪ ꓥꓳ ꓥꓯ꓿ ꓟꓬ ꓬꓲ ꓮ ꓘꓶ ꓬꓲ ꓕꓱ ꓣꓳ ꓦꓲ ꓗ ꓗ ꓛ ꓟ ꓠꓬ ꓬꓲ ꓶ ꓩꓴ ꓥꓪ ꓙꓲ ꓥꓯ꓿ ꓖꓳ ꓠꓬ ꓮ ꓕꓱ ꓟ ꓠꓬ ꓐꓲ ꓐꓲ ꓥꓪ ꓫꓵ ꓮ ꓕꓱ ꓟ ꓠꓬ ꓮ ꓫꓵ ꓐꓯ ꓟꓵ ꓡ ꓐꓲ ꓐꓯ ꓟꓲ ꓣꓳ ꓢꓲ ꓠꓴ ꓟ ꓣꓳ ꓟꓲ ꓢ ꓣꓳ ꓟ ꓫꓵ ꓟ ꓗꓪ ꓕꓲ ꓔꓯ ꓥ ꓟꓲ ꓗꓳ ꓩꓴ ꓐꓯ ꓣꓳ ꓮ ꓡꓲ ꓗ ꓠꓲ ꓟ ꓟ ꓗ ꓛꓬ ꓧ ꓢ ꓡꓳ ꓪꓰ ꓪꓴ-ꓢ ꓣꓱꓽ ꓛꓰ ꓥꓳ ꓙꓲˍ ꓟ ꓙꓲˍ ꓟ ꓪꓴ ꓫꓱ ꓐꓰ ꓚ ꓪ ꓟ ꓥ ꓣꓳ ꓠꓶ ꓞꓳ ꓕꓲ ꓞꓳ ꓐꓰ ꓚ ꓪ ꓣꓳ ꓟ ꓗ ꓛꓬ ꓗ ꓛꓬ ꓥꓳ ꓡ꓿ ꓖꓳ ꓠꓬ ꓕꓱ ꓟ ꓟ ꓣꓳ ꓢꓪꓸ ꓠꓬꓲ ꓮ ꓫꓵ ꓟ ꓥ ꓕꓲ ꓡꓯꓼ ꓬꓰ ꓟ ꓐꓹ ꓟ ꓕꓱ ꓟ ꓠꓬ ꓪꓴꓽ ꓟ ꓟꓬꓱꓽ ꓣꓱꓽ ꓬꓰ ꓔꓬ ꓟ ꓥ ꓐꓯ ꓟ ꓔꓯ ꓢꓳ ꓤ ꓗꓳ ꓠꓲꓹ ꓫꓵ ꓥꓳ꓿ ꓣꓳ ꓟꓳꓻ ꓟ ꓐꓲ ꓐꓲ ꓤ ꓟꓲ ꓟꓳꓻ ꓥ ꓟꓲ ꓖꓳ ꓡꓱ ꓠꓬ ꓝꓮꓲ ꓕꓲ ꓫꓵꓽ ꓮ ꓫꓵ ꓥ ꓢꓴ ꓖꓴ ꓜꓴ ꓔꓯꓹ ꓟ ꓗꓪ ꓣꓳ ꓟꓳꓻ ꓡꓯ ꓣꓳ ꓔꓯꓹ ꓙ ꓟ ꓥ꓿ ꓳ ꓕꓱ ꓔꓯꓹ ꓤ ꓡ ꓘꓳ ꓟ ꓐꓲ ꓐꓲ ꓥ ꓡ ꓖꓳ ꓡꓱ ꓥ ꓟꓲ ꓕꓱ ꓟ ꓫꓵꓽ ꓥ꓿ ꓠꓴ ꓔꓯꓹ ꓤ ꓪ ꓡꓰ ꓢꓴ ꓖꓳ ꓕꓲ ꓣꓳ ꓟ ꓠꓲꓹ ꓟ ꓠꓯꓸꓼ ꓗꓪ ꓮꓽ ꓘꓶꓸ ꓗꓹ ꓛꓲ ꓡꓰ ꓦꓬꓼ ꓟ ꓥ꓿ ꓳ ꓢ-ꓟꓴ ꓡ ꓥ꓿ ꓰ ꓢ-ꓟꓴ ꓣꓳ ꓫꓵꓸ ꓟ ꓥ ꓣꓳ ꓗꓷ ꓟ ꓪꓴꓽ ꓧꓶ ꓬꓲ ꓗꓷ ꓟ ꓧꓶ ꓣꓳ ꓔꓯꓹ ꓤ ꓶ ꓟ ꓐꓲ ꓐꓲ ꓟ ꓕꓱ ꓟ ꓪꓴꓽ ꓟ ꓟꓬꓱꓽ ꓥ ꓐꓯ ꓟ ꓔꓯ ꓕꓱ ꓢꓳ ꓣꓳ ꓮꓽ ꓘꓳ ꓠꓲꓹ ꓫꓵ ꓥ꓿ ꓝꓮꓲ ꓕꓲ ꓫꓵꓽ ꓟ ꓫꓵꓽ ꓥ꓿ ꓳ ꓣꓳ ꓕꓲ ꓗ ꓧꓪ ꓐꓯ ꓣꓳ ꓠꓲꓹ ꓟ ꓮꓽ ꓘꓶꓸ ꓢ ꓡ꓿ ꓣꓳ ꓦꓲ ꓘꓴꓽ ꓠꓯꓸꓼ ꓪ ꓟꓽ ꓥ ꓝꓳ ꓣꓳ ꓣꓳ ꓩꓯ-ꓟꓲ-ꓡꓲ ꓠꓯꓸꓼ ꓪ ꓕꓲ ꓫꓵꓽ ꓫꓵꓽ ꓗꓪ ꓣꓳ ꓐꓯ ꓡ ꓘꓪ ꓟꓴ ꓗꓪ ꓠꓲꓹ ꓟ ꓢ ꓡ ꓐꓯ ꓣꓳ ꓪꓴ-ꓢ ꓡꓯꓸ ꓟꓲ ꓪꓽ ꓘꓴ ꓡ꓿ ꓖꓳ ꓡꓱ ꓥ ꓟꓲ ꓕꓲ ꓣꓳ ꓣꓳ ꓡꓯ ꓣꓳ ꓮꓽ ꓘꓶꓸ ꓟꓽ ꓐꓯ ꓶ ꓠꓲꓹ ꓫꓵ ꓐꓯ ꓶ ꓠꓲꓹ ꓫꓵ ꓡ ꓟ ꓥ꓿ ꓣꓳ ꓐꓯ ꓶ ꓟ ꓗꓪ ꓣꓳ ꓮꓽ ꓘꓶꓸ ꓔ ꓟ ꓞꓳ ꓒꓯꓹ ꓡ ꓣꓳ ꓐꓯ ꓟ ꓶ ꓕꓯ ꓞꓳ ꓒꓯꓹ ꓕꓯ ꓟ ꓣꓳ ꓠ ꓠꓹ ꓶ ꓞꓹ ꓳ ꓥꓳ ꓡꓯ ꓣꓳ ꓫꓬꓼ ꓖꓶ ꓞꓹ ꓬꓲ ꓐꓯ ꓟ ꓮꓽ ꓘꓶꓸ ꓣꓳ ꓚꓬꓹ ꓟ ꓥꓳ ꓐꓹ ꓐꓹ ꓠꓬ ꓣꓳ ꓢ ꓒꓴꓽ ꓶ ꓞꓹ ꓟ ꓥ꓿ ꓖꓳ ꓠꓬ ꓣꓳ ꓕꓱ ꓢꓲ ꓠꓬ ꓣꓳ ꓫꓬꓼ ꓖꓶ ꓞꓹ ꓣꓳ ꓠ ꓠꓹ ꓶ ꓞꓹ ꓣꓳ ꓠ ꓠꓹ ꓶ ꓟ ꓕꓯ ꓟ ꓮꓸ ꓫꓵ ꓟ ꓮꓸ ꓫꓵ ꓟ ꓥ ꓐꓰ ꓢꓪꓸ ꓟꓬ ꓠ ꓠꓹ ꓶ ꓟ ꓕꓱ ꓟ ꓟ ꓮꓸ ꓘꓶꓸ ꓞꓲ ꓫꓬꓼ ꓪꓽ ꓟꓶ ꓐꓹ ꓟ ꓠꓲꓹ ꓟ ꓢ ꓢꓴ ꓮ ꓡꓳ ꓠꓲꓹ ꓟ ꓢ ꓟ ꓥꓪ ꓮꓽ ꓟ ꓐꓯ ꓟ ꓶ ꓞꓹ ꓟ ꓢꓳ ꓕꓱ ꓟ ꓥꓪ ꓚꓬꓹ ꓟꓽ ꓘꓴ ꓥꓪ ꓬꓲꓼ ꓟꓶ ꓟꓽ ꓓ ꓐꓹ ꓟ ꓕꓱ ꓟ ꓕꓲ ꓣꓳ ꓣꓳ ꓡ ꓕꓲ ꓐꓯ ꓟ ꓪ ꓡꓰ ꓕꓯ ꓖꓳ ꓕꓲ ꓣꓳ ꓟ ꓣꓳ ꓡ ꓠ ꓠꓹ ꓶ ꓦꓲ ꓠꓬ ꓳ ꓞꓳ ꓒꓯꓹ ꓫꓬꓼ ꓖꓶ ꓡ ꓕꓯ ꓮꓸ ꓘꓶꓸ ꓞꓲ ꓗꓹ ꓛꓲ ꓪ ꓡꓰ ꓣꓳ ꓢꓪꓸ ꓠꓬꓲ ꓟ ꓕꓱ ꓟ ꓮꓸ ꓫꓵ ꓟ ꓥ ꓐꓲ ꓐꓲ ꓐꓰ ꓗꓴ ꓟꓲ ꓕꓱ ꓟ ꓠꓬ ꓮꓽ ꓘꓶꓸ ꓪꓴꓽ ꓟ ꓟꓬꓱꓽ ꓥ ꓐꓯ ꓟ ꓔꓯ ꓕꓱ ꓐꓰ ꓢꓳ ꓤ ꓘꓳ ꓠꓲꓹ ꓫꓵ ꓥ꓿ ꓖꓳ ꓠꓬ ꓝꓮꓲ ꓕꓲ ꓫꓵ ꓣꓳ ꓪꓽ ꓘꓴ ꓙ ꓡꓯꓽ ꓘꓳ ꓟ ꓮ ꓟꓶ ꓮ ꓟ ꓫꓵ ꓐꓴ ꓥ ꓟꓲ ꓥꓳ ꓠꓴ ꓪꓽ ꓘꓴ ꓖꓴ ꓕꓲ ꓣꓳ ꓟ ꓥ꓿ ꓮ ꓟꓶ ꓕ ꓗꓷ ꓣꓳ ꓪꓽ ꓘꓴ ꓙ ꓥꓳ ꓟ ꓥ꓿ ꓪꓽ ꓘꓴ ꓙ ꓟ ꓗꓪ ꓕꓲ ꓗ ꓕꓲ ꓧꓪ ꓕꓯ ꓣꓳ ꓣꓳ ꓠꓯꓸꓼ ꓗꓪ ꓫꓵꓽ ꓪꓴꓻ ꓓꓽ ꓟ ꓟꓽ ꓓꓳ ꓡ ꓕꓯ ꓣꓳ ꓟꓽ ꓢꓷꓸ ꓡ꓿ ꓖꓳ ꓡꓱ ꓥ ꓟꓲ ꓖꓳ ꓕꓯ ꓕꓯ ꓥꓪ ꓮꓽ ꓠꓴ ꓣꓳ ꓐꓲ ꓐꓲ ꓗ ꓮ ꓕꓯ ꓟꓲ ꓠꓻ ꓬꓲ ꓫꓵꓽ ꓦ ꓟꓽ ꓞꓹ ꓘꓳ ꓠ ꓡ ꓚꓳ ꓚꓳ ꓪꓰ ꓥ ꓦꓵꓻ ꓡ ꓐꓯ ꓬꓲ ꓮ ꓕꓯ ꓟꓲ ꓠꓻ ꓐꓯ ꓠꓲꓹ ꓟ ꓠꓯꓸꓼ ꓗꓪ ꓡꓰ ꓗꓹ ꓐꓯ ꓟꓸ ꓒ ꓟ ꓡꓯꓸ ꓟꓳꓻ ꓡꓰ ꓗꓹ ꓪꓽ ꓘꓴ ꓙ ꓢꓲ ꓠꓲꓹ ꓫꓵ ꓦꓬꓼ ꓕꓱ ꓥꓪ ꓕꓲ ꓟꓲ ꓔꓯ ꓪꓽ ꓘꓴ ꓟ ꓟꓽ ꓡꓳ ꓟ ꓫꓱ ꓫꓱ ꓕꓲ ꓗꓹ ꓟ ꓥ ꓣꓳ ꓣꓳ ꓔꓯ ꓥꓪ ꓐꓹ ꓥꓪ ꓐꓹ ꓠꓬ ꓣꓳ ꓣꓳ ꓫꓵꓽ ꓪꓴ ꓙꓲ ꓙꓲ ꓟꓸ ꓟꓸ ꓣꓳ ꓠꓯꓸꓼ ꓗꓪ ꓗꓹ ꓛꓲ ꓮꓸ ꓫꓵ ꓟꓽ ꓓꓳ ꓐꓹ ꓠꓬ ꓣꓳ ꓟ ꓪꓴꓸ ꓡ ꓥ ꓢꓴ ꓢꓴ ꓪꓽ ꓘꓴ ꓙ ꓗꓷ ꓣꓳ ꓥꓪ ꓥꓪ ꓪꓽ ꓘꓴ ꓙ ꓠꓬꓲ ꓕꓯ ꓡꓯꓼ ꓗꓷ ꓡꓯ ꓦꓬꓼ ꓖꓳ ꓡꓱ ꓥ ꓟꓲ ꓣꓳ ꓔꓳꓹ ꓣꓳ ꓡ ꓕꓯ ꓣꓳ ꓕꓲ ꓟꓲ ꓔꓯ ꓐꓰ ꓪꓽ ꓘꓴ ꓟ ꓕꓯ ꓟ ꓠꓯ ꓟꓽ ꓡꓳ ꓟ ꓫꓱ ꓫꓱ ꓐꓰ ꓕꓱ ꓐꓰ ꓣꓳ ꓘꓹ ꓢ ꓪ ꓦꓬꓼ ꓗꓪ ꓠꓬ ꓣꓳ ꓞꓳ ꓒꓯꓹ ꓞꓳ ꓠꓯꓸ ꓟꓲ ꓐꓯ ꓶ ꓪꓽ ꓘꓴ ꓙ ꓥ ꓥꓪ ꓟꓲ ꓢ ꓥꓪ ꓤ ꓠꓱ ꓟꓲ ꓢ ꓟꓸ ꓒ ꓪꓽ ꓘꓴ ꓙ ꓥ꓾ ꓟꓸ ꓟ ꓪꓽ ꓘꓴ ꓙ ꓟꓲ ꓪꓽ ꓘꓴ ꓙ ꓥ꓿ ꓪꓴ-ꓢ ꓠꓬ ꓣꓳ ꓪꓽ ꓘꓴˍ ꓟ ꓡꓰ ꓟꓲ ꓠ ꓠꓹ ꓥ ꓡꓯ꓿ ꓖꓳ ꓡꓱ ꓥ ꓟꓲ ꓣꓳ ꓕꓱ ꓦꓬꓼ ꓠꓬꓲ ꓕꓱ ꓞꓲ ꓡ ꓕꓯ ꓡꓰ ꓗꓹ ꓐꓯ ꓠꓬ ꓣꓳ ꓟ ꓕꓲ ꓟꓲ ꓔꓯ ꓪꓽ ꓘꓴˍ ꓟ ꓟꓽ ꓡꓳꓼ ꓟ ꓫꓱ ꓫꓱ ꓐꓯ ꓕꓱ ꓐꓯ ꓗꓹ ꓕꓯ ꓐꓯ ꓞꓲ ꓡ ꓕꓯ ꓠꓴ ꓪꓽ ꓘꓴ ꓙ ꓶ꓿ ꓮ ꓕꓯ ꓟꓲ ꓓꓴꓽ ꓙˍ ꓟꓲ ꓪꓽ ꓘꓴ ꓙ ꓶ ꓕꓱ ꓟ ꓟꓲ ꓮꓽ ꓘꓶꓸ ꓪꓴꓽˍ ꓟ ꓟꓬꓱꓽ ꓐꓬꓱꓼ ꓘꓶ ꓥ꓿ ꓣꓳ ꓢꓪꓸ ꓠꓬꓲ ꓥ ꓕꓯ ꓟ ꓐꓲ ꓐꓲ ꓥꓳ ꓐꓯ ꓗꓴˍ ꓟꓲ ꓮꓽ ꓘꓶꓸ ꓪꓴꓽˍ ꓟ ꓟꓬꓱꓽ ꓐꓬꓱꓼ ꓘꓶ ꓥ ꓐꓯ ꓕꓱ ꓐꓰ ꓢꓳ ꓤ ꓘꓳ ꓠꓲꓹ ꓫꓵˍ ꓟ ꓥꓳ ꓥ꓿ ꓖꓳ ꓠꓬ ꓣꓳ ꓕꓲ ꓠꓬꓲ ꓡꓰ ꓕꓲ ꓠꓬꓲ ꓣꓳ ꓟꓬꓱꓽ ꓐꓬꓱꓼ ꓘꓶ ꓗꓪ ꓥ ꓟꓲ ꓥꓳ꓾ ꓦꓲ ꓘꓴꓽ ꓪ ꓥ ꓟꓲ ꓥꓳ ꓠꓯꓼ ꓠꓯꓼ ꓜꓲ ꓡ ꓝꓳꓸ ꓠꓬꓲ ꓣꓳ ꓣꓱꓽ ꓬꓰˍ ꓟ ꓗꓪ ꓣꓳ ꓠꓲꓹ ꓟ ꓫꓵˍ ꓟ ꓟꓽ ꓥ꓾ ꓣꓱꓽ ꓬꓰˍ ꓟ ꓗꓪ ꓣꓳ ꓢꓪꓸ ꓠꓬꓲ ꓠ ꓗꓹ ꓕꓲ ꓗꓹ ꓕꓲ ꓧꓪꓹ ꓣꓳ ꓟꓳꓻ ꓓꓳ ꓑꓳꓹ ꓕꓯ ꓥ꓿ ꓟꓳꓻ ꓓꓳ ꓕꓲ ꓑꓳꓹ ꓕꓲ ꓑꓳꓹ ꓣꓳ ꓡ ꓕꓲ ꓐꓰ ꓚꓳ ꓬꓰ ꓠꓬꓲ ꓟ ꓟꓶ ꓮ ꓕꓲ ꓟ ꓥꓪ ꓡ ꓕꓲ ꓛꓬ ꓚꓳ ꓩꓴ ꓟ ꓠꓴ ꓐꓯ ꓗꓪ ꓕꓲ ꓑꓳꓹ ꓠꓹ ꓕꓲ ꓟ ꓗꓹ ꓖꓪ ꓟꓲ ꓣꓳ ꓓꓴꓽ ꓙꓽ ꓠꓬꓲ ꓞꓹ ꓟ ꓮ ꓕꓲ ꓕꓯ ꓣꓳ ꓓꓴꓽ ꓙꓽ ꓞꓹ ꓟ ꓮ ꓫꓵ ꓓꓴꓽ ꓙꓽ ꓞꓹ꓿ ꓬꓲ ꓮꓽ ꓘꓶꓸ ꓣꓳ ꓚꓬꓹ ꓟ ꓟꓬꓱꓽ ꓐꓬꓱꓼ ꓘꓶ ꓕꓲ ꓟ ꓙꓳ ꓗꓴ꓿ ꓬꓲ ꓠꓬ ꓮꓽ ꓘꓶꓸ ꓐꓰ ꓟꓬꓱꓽ ꓐꓬꓱꓼ ꓘꓶ ꓪ ꓠꓸ ꓚ ꓡꓰ ꓚ ꓗꓴ꓿ ꓖꓳ ꓠꓬ ꓬꓲ ꓖꓶ ꓠꓬꓲ ꓬꓲ ꓚꓳ ꓬꓰ ꓫꓵꓽ ꓥꓳ꓿ ꓥꓪ ꓠꓬ ꓕꓱ ꓟꓽ ꓬꓰ ꓠꓹ ꓟ ꓣꓳ ꓚꓬꓹ ꓥꓪ ꓕꓱ ꓢꓴ ꓠꓯꓸ ꓕꓱ ꓚꓳ ꓥꓪ ꓕꓱ ꓬꓰ ꓟ ꓐꓯ ꓠꓬ ꓢꓴ ꓐꓱ ꓮꓽ ꓠꓸ ꓫꓬ ꓗꓷ ꓠꓬꓲ ꓛꓱꓼ ꓡꓱꓸ ꓗꓪ ꓣꓳ ꓓꓴꓽ ꓙꓽ ꓠ ꓗꓹ ꓕꓱ ꓟ ꓣꓳ ꓠꓬꓲ ꓢ ꓟꓽ ꓥ꓿ ꓖꓳ ꓠꓬ ꓕꓱ ꓟ ꓬꓹ ꓫꓵ ꓐꓯ ꓟꓬꓱ ꓬꓲ ꓟꓲ ꓕꓲ ꓐꓯ ꓙ ꓐ ꓟ ꓕꓱ ꓟ ꓟꓽ ꓥ ꓠꓬꓲ ꓕꓱ ꓟ ꓮꓽ ꓘꓶꓸ ꓐꓰ ꓣꓳ ꓚꓬꓹ ꓟ ꓮꓽ ꓘꓶꓸ ꓐꓰ ꓪꓴ-ꓢ ꓠꓲꓹ ꓒꓴ ꓟ ꓟꓬꓱꓽ ꓓꓽ ꓟ ꓕꓱ ꓟ ꓥ ꓟ ꓔ ꓕꓱ ꓐꓰ ꓢꓳ ꓣꓳ ꓮꓽ ꓘꓳ ꓠꓲꓹ ꓫꓵ ꓟ ꓥꓳ꓿ ꓖꓳ ꓡꓱ ꓠꓬꓲ ꓕꓲ ꓗꓹ ꓕꓲ ꓧꓪꓹ ꓐꓯ ꓣꓳ ꓢ ꓕꓱ ꓕꓯ ꓕꓱ ꓟ ꓠꓬ ꓥꓪ ꓡꓯ ꓠꓬ ꓔꓳ ꓔꓳ ꓐꓯ ꓐꓯ ꓬꓰ ꓟ ꓥꓳ꓿ ꓢ ꓕꓱ ꓕꓯ ꓮꓽ ꓢꓳ ꓐꓯ ꓡꓯ ꓥ ꓠ ꓠꓹ ꓶ ꓞꓹ ꓐ ꓟ ꓠꓴ ꓕꓲ ꓗꓹ ꓕꓲ ꓣꓳ ꓣꓳ ꓡꓯ ꓐꓯ ꓶ ꓡꓯ ꓕꓯ ꓣꓳ ꓠ ꓠꓹ ꓟ ꓠ ꓠꓹ ꓟ ꓟꓽ ꓥ ꓥ ꓣꓳ ꓡꓰ ꓐꓯ ꓣꓳ ꓡꓰ ꓐꓯ ꓦꓴ ꓡꓰ ꓦꓴ ꓐꓯ ꓥꓪ ꓠꓬ ꓓꓰ ꓦꓴ ꓐꓯ ꓥꓳ ꓥ꓿ ꓢꓴ ꓕꓲ ꓘꓹ ꓐꓯ ꓥꓪ ꓕꓲ ꓛꓬ ꓥꓪ ꓢꓴ ꓕꓲ ꓐꓶ ꓐꓯ ꓕꓯ ꓡꓰ ꓥꓪ ꓠꓬ ꓡꓰ ꓬꓰ ꓐꓯ ꓠꓬ ꓦꓴ ꓐꓯ ꓥꓳ ꓮ ꓥ ꓟꓽ ꓥ꓿ ꓖꓳ ꓠꓬ ꓢꓴ ꓖꓪ ꓕꓲ ꓐꓶ ꓐꓯ ꓥ ꓣꓳ ꓦꓴ ꓐꓯ ꓗꓸ ꓠꓯꓸ ꓬꓰ ꓢꓴ ꓐꓯ ꓟꓽ ꓠꓺ ꓡꓳ ꓟꓽ ꓥ꓿ ꓕꓱ ꓡꓯ ꓔꓬ ꓡꓳ꓿ ꓖꓳ ꓠꓬ ꓮ ꓕꓱ ꓟ ꓢꓴ ꓟꓲ ꓢ ꓡꓯ ꓗꓹ ꓢꓯꓸ ꓠꓺ ꓫꓬ ꓒꓲ ꓡꓰ ꓡꓰ ꓟꓽ ꓥ꓿ ꓠꓬꓲ ꓟ ꓟꓽ ꓠꓺ ꓫꓬ ꓒꓲ ꓖꓳ ꓠꓬ ꓪꓴꓸ ꓕꓲ ꓟ ꓫꓵ ꓟꓽ ꓥ ꓐꓰ ꓣꓳ ꓗꓴ ꓗꓪ ꓥꓳ꓿ ꓖꓳ ꓡꓱ ꓥ ꓟꓲ ꓕꓱ ꓟ ꓟ ꓡꓰ ꓥ ꓪꓴꓽ ꓟ ꓟꓬꓱꓽ ꓥ ꓕꓱ ꓟ ꓠꓬꓲ ꓟꓳꓻ ꓓꓴ ꓟꓽ ꓙꓳ ꓟꓽ ꓥ꓿ ꓖꓳ ꓠꓬ ꓬꓲ ꓟꓲ ꓠꓬ ꓐꓯ ꓖꓴ ꓟꓽ ꓓ꓾ ꓐꓲ ꓐꓲ ꓤ ꓟ ꓐꓯ ꓖꓴ ꓟꓽ ꓓ꓿ ꓖꓳ ꓡꓱ ꓠꓬ ꓐꓯ ꓠꓲꓹ ꓫꓵ ꓟ ꓠꓬ ꓣꓳ ꓠꓯꓼ ꓠꓯꓼ ꓕꓯ ꓡꓰ ꓣꓳ ꓕꓲ ꓠꓬꓲ ꓡꓰ ꓦꓲ ꓘꓴ ꓪ ꓣꓳ ꓮ ꓐꓲ ꓮ ꓟꓲ ꓐꓰ ꓜꓻ ꓡꓯꓽ ꓘꓳˍ ꓟ ꓗꓪ ꓣꓳ ꓦꓲ ꓢꓲ ꓒꓽ ꓦꓲ ꓢꓲ ꓟ ꓜꓻ ꓡꓯꓽ ꓘꓳˍ ꓟ ꓗꓪ ꓣꓳ ꓘꓴ ꓞꓳ ꓠꓯꓸꓼ ꓗꓪ ꓣꓳ ꓮꓽ ꓙꓵ ꓢꓴ ꓜꓻ ꓡꓯꓽ ꓘꓳˍ ꓟ ꓗꓪ ꓐꓯ ꓖꓴ ꓟꓽ ꓓ ꓐꓲ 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 ꓟ ꓕꓱ ꓟ ꓡꓯ ꓣꓳ ꓠꓲꓹ ꓟ ꓫꓵ ꓢꓲ ꓠꓬꓲ ꓣꓳ ꓟ ꓕꓱ ꓟ ꓠꓬ ꓪꓴ-ꓢ ꓠꓲꓹ ꓒꓴˍ ꓟ ꓮꓽ ꓗꓶꓸ ꓪꓴꓽˍ ꓟ ꓟꓬꓱꓽ ꓥ꓾ ꓪꓴ-ꓢ ꓠꓲꓹ ꓒꓴˍ ꓟꓬꓱꓽ ꓥ ꓐꓰ ꓚꓬꓹ ꓢꓲ ꓠꓬꓲ ꓣꓳ ꓣꓱꓽ ꓬꓰ ꓠ ꓗꓹ꓿ ꓕꓱ ꓟ ꓠꓬ ꓠꓬꓲ ꓟꓳꓻ ꓓꓴ ꓣꓳ ꓓꓻ ꓬꓲ ꓓꓽ ꓟ ꓠꓬꓲ ꓟꓳꓻ ꓓꓴ ꓣꓳ ꓐ ꓡ ꓟ ꓥ ꓐꓰ ꓕꓱ ꓐꓰ ꓢꓳ ꓤ ꓘꓳ ꓠꓲꓹ ꓫꓵˍ ꓥꓳ꓿ ꓖꓳ ꓠꓬ ꓕꓲ ꓗꓹ ꓓꓽ ꓧꓪ ꓣꓳ ꓟꓬꓱꓽ ꓐꓬꓱꓼ ꓘꓶꓽ ꓣꓱꓽ ꓕꓯ ꓥ ꓟꓲ ꓣꓳ ꓠꓬ ꓬꓲ ꓓꓽ ꓟ ꓡꓰ ꓣꓱꓽ ꓠꓲꓹ ꓫꓵˍ ꓟꓲ ꓐꓲ ꓐꓲ ꓥꓳ ꓐꓯ ꓣꓳ ꓬꓰ ꓠꓲꓹ ꓟꓲ ꓫꓵ ꓘꓴ ꓞꓳ ꓠꓯꓸꓼ ꓗꓪ ꓥ ꓟꓲ ꓮ ꓔꓯ ꓮ ꓔꓯ ꓖꓴ ꓬꓲ ꓠꓯꓸ ꓘꓪ ꓣꓱꓽ ꓬꓰ ꓟ ꓕꓱ ꓟ ꓡ ꓠꓬ ꓣꓳ ꓖꓳ ꓠꓯꓸ ꓢꓯꓸ ꓕꓯ ꓠꓲꓹ ꓟ ꓠꓯꓸꓼ ꓗꓪ ꓕꓱ ꓗꓹ ꓗꓪ ꓟ ꓠꓬ ꓣꓳ ꓢꓪꓸ ꓠꓬꓲ ꓠꓯ ꓪꓴ-ꓢ ꓠꓲꓹ ꓒꓴˍ ꓟ ꓟꓬꓱꓽ ꓠꓬ ꓣꓳ ꓟ ꓪꓴꓽˍ ꓟ ꓟꓽ ꓙꓳ꓿ ꓮꓽ ꓙꓵ ꓣꓳ ꓟꓳꓻ ꓕꓲ ꓒꓳꓹ ꓗꓪ ꓐꓲ ꓐꓲ ꓥ ꓟꓲ ꓪꓴ-ꓢ ꓟꓳꓻ ꓕꓲ ꓒꓳꓹ ꓠꓬ ꓪꓴꓽˍ ꓟ ꓥ ꓐꓰ ꓕꓱ ꓢꓳ ꓤ ꓘꓳ ꓠꓲꓹ ꓫꓵˍ ꓟ ꓥꓳ ꓥꓯ꓿ ꓖꓳ ꓡꓱ ꓠꓬ ꓕꓱ ꓟ ꓠꓬ ꓠꓯꓼ ꓠꓯꓼ ꓔꓴ ꓡ ꓝꓳꓸ ꓟ ꓣꓳ ꓣꓱꓽ ꓬꓰˍ ꓟ ꓕꓱ ꓟ ꓮꓽ ꓙꓵ ꓣꓳ ꓟ ꓟꓬꓱꓽ ꓗꓪ ꓦ ꓡꓱ ꓐꓳ ꓐꓳ ꓡꓰ ꓣꓱꓽ ꓬꓰ ꓐ ꓡ ꓠꓹ ꓟ ꓢꓴ ꓔꓯ ꓠꓬꓲ ꓟꓳꓻ ꓓꓴ ꓣꓳ ꓖꓶ ꓐ ꓡ ꓠꓹ ꓟ ꓠꓹ ꓐ ꓕꓲ ꓣꓳ ꓚꓬꓹ ꓟ ꓠꓬ ꓮ ꓡꓲ ꓫꓵꓽ ꓥ ꓐꓯˍ ꓟ ꓐꓯ ꓠꓬ ꓠꓴ ꓖꓳ ꓓꓱ ꓥꓪ ꓖꓳ ꓓꓱ ꓗꓪ ꓐꓰ ꓥꓳ꓿ ꓖꓳ ꓠꓬ ꓣꓳ ꓖꓳ ꓓꓱ ꓕꓱ ꓟ ꓠꓹ ꓐ ꓕꓲ ꓣꓳ ꓚꓬꓹ ꓟ ꓣꓳ ꓠꓬ ꓪꓴ-ꓢ ꓠꓵ ꓠꓲꓹ ꓕꓱ ꓟ ꓠꓯꓸ ꓘꓳ ꓣꓴ ꓟꓶ ꓡꓰ ꓢꓲ ꓠꓬꓲ ꓡꓯꓼ ꓕꓲ ꓘꓳ ꓣꓴ ꓟꓶ ꓡꓰ ꓢꓲ ꓠꓬꓲ ꓣꓳ ꓠꓬ ꓫꓬꓼ ꓙꓳ ꓙꓳ ꓡꓰ ꓚꓬꓹ ꓟ ꓡꓯ ꓓꓴ ꓟꓽ ꓥ꓿ ꓣꓳ ꓠꓬ ꓫꓬꓼ ꓙꓳ ꓙꓳ ꓡꓰ ꓣꓳ ꓠꓲꓹ ꓟ ꓟꓲ ꓫꓬꓼ ꓙꓳ꓾ ꓦ ꓕꓲ ꓒꓳꓹ ꓗꓪ ꓟꓲ ꓫꓬꓼ ꓙꓳ꓾ ꓧꓪ ꓖꓳ ꓓꓱ ꓕꓲ ꓒꓳꓹ ꓗꓪ ꓟꓲ ꓫꓬꓼ ꓙꓳ꓾ ꓕꓱ ꓪꓰ ꓗꓹ ꓢꓷꓸ ꓠꓬꓲ ꓡꓰ ꓕꓱ ꓟ ꓬꓲꓼ ꓐ ꓡ ꓦꓰ꓿ ꓮꓽ ꓢꓳ ꓐꓲ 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 ꓣꓳ ꓕꓲ ꓠꓬꓲ ꓡꓱꓸ ꓣꓳ ꓬꓰˍ ꓟ ꓗꓪ ꓙꓲˍ ꓟ ꓣꓳ ꓬꓰ ꓐ ꓡ ꓦꓰ꓿ ꓔ ꓥꓳ ꓣꓳ ꓕꓱ ꓪꓰ ꓫꓬꓼ ꓟꓽ ꓙꓳ ꓙꓳ ꓥꓳ ꓐ ꓟꓲ ꓠꓬ ꓠꓴ ꓮ ꓡꓲ ꓟ ꓡꓳꓸ ꓠꓬꓲ ꓠꓴ ꓟꓽ ꓧ ꓟ ꓟꓳꓻ ꓥꓳ꓿ ꓠꓴ ꓙꓲˍ ꓟ ꓗꓷ ꓬꓰ ꓶ ꓟꓽ ꓐ ꓡ꓿ ꓕꓲ ꓠꓬꓲ ꓡꓱꓸ ꓗꓪ ꓠꓴ ꓣꓱꓽ ꓬꓰˍ ꓟ ꓗꓪ ꓠꓴ ꓬꓲꓻ ꓢ ꓙꓳ ꓙꓳ ꓦꓰ꓿ ꓕꓱ ꓟ ꓡꓰ ꓗꓹ ꓐꓯ ꓣꓳ ꓖꓳ ꓠꓬꓲ ꓠꓹ ꓐ ꓕꓲ ꓣꓳ ꓚꓬꓹ ꓟ ꓠꓬ ꓣꓳ ꓠꓲꓹ ꓟ ꓠꓯꓸꓼ ꓗꓪ ꓠꓹ ꓐ ꓕꓲ ꓪꓴ-ꓢ ꓠꓵ ꓠꓲꓹ ꓘꓳ ꓣꓴ ꓟꓶ ꓡꓰ ꓢꓲ ꓠꓬꓲ ꓪꓴ-ꓢ ꓠꓵ ꓠꓲꓹ ꓑꓯꓹ ꓖꓶ ꓟꓶ ꓢꓴ ꓒꓬꓱꓼ ꓡ ꓠ ꓗꓹ ꓟ ꓥ꓿ ꓖꓳ ꓠꓬ ꓠꓹ ꓐ ꓕꓲ ꓣꓳ ꓠꓬ ꓠꓲꓹ ꓟ ꓘꓶ ꓧꓪꓽ ꓖꓳ ꓓꓱ ꓘꓶ ꓚꓬꓹ ꓟ ꓔꓯ ꓓꓴ ꓒꓲ ꓒꓳꓹ ꓡꓳ ꓡꓯ꓿ ꓖꓳ ꓠꓬ ꓥꓪ ꓕꓱ ꓟ ꓡ ꓥꓪ ꓐꓲ ꓐꓲ ꓗꓹ ꓕꓯ ꓥꓪ ꓗꓷ ꓠꓲꓹ ꓟ ꓢ ꓪ ꓟ ꓠꓬꓲ ꓫꓵꓽ ꓣꓳ ꓥ꓿ ꓥꓪ ꓠꓴ ꓐꓹ ꓥꓪ ꓠꓴ ꓟꓸ ꓡ ꓘꓶ ꓥꓪ ꓟꓽ ꓐꓯ ꓶ ꓠꓬꓲ ꓕꓱ ꓟ ꓠꓬ ꓫꓵꓽ ꓥ ꓡꓳ ꓐꓯ ꓠꓬ ꓥꓪ ꓟꓽ ꓘꓶ ꓦꓲ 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 ꓟ ꓚꓱꓹ ꓐꓯ ꓡ ꓥ ꓣꓳ ꓠꓸ ꓢ ꓥꓪ ꓠꓬ ꓚꓱꓹ ꓫꓵ ꓗ ꓖ ꓐꓯ ꓡ ꓥ꓿ ꓥꓪ ꓠꓬ ꓥꓪ ꓠꓴ ꓥꓳ ꓐꓯ ꓟ ꓠꓬ ꓦꓲ ꓐꓯ ꓦꓲ ꓦꓲ ꓟ ꓐꓯ ꓫꓵꓸ ꓟ ꓕꓱ ꓕꓱ ꓮ ꓬꓲ ꓟꓬꓱ ꓠꓽ ꓡꓰ ꓮ ꓟꓶ ꓥꓪ ꓠꓬ ꓮ ꓟꓶ ꓞꓹ ꓙꓳ ꓐꓰ ꓠꓬ ꓥꓪ ꓑꓰ ꓢ ꓡꓯꓸ ꓟ ꓐꓶꓽ ꓙꓳ ꓥꓯ꓿ ꓖꓳ ꓡꓱ ꓥ ꓟꓲ ꓖꓳ ꓕꓯ ꓕꓯ ꓥꓪ ꓕꓱ ꓤ ꓟꓲ ꓡꓯꓸ ꓑꓸ ꓢ ꓕꓱ ꓒꓱꓼ ꓡ ꓕꓯ ꓥꓪ ꓕꓳ ꓢꓪꓸ ꓕꓲ ꓕꓯ ꓐꓯ ꓥꓳ ꓠꓽ ꓗꓸ ꓠꓬꓲ ꓟ ꓢ ꓕꓯ ꓟ ꓡ ꓥꓯ꓿ ꓥꓪ ꓠꓴ ꓐꓹ ꓥꓪ ꓠꓴ ꓟꓸ ꓗꓷ ꓟꓽ ꓐꓯ ꓥꓳ ꓠꓬꓲ ꓦꓲ ꓟ ꓕꓱ ꓟ ꓐꓰ ꓫꓵꓸ ꓟ ꓥꓪ ꓗꓷ ꓕꓲ ꓠꓯꓸ ꓕꓲ ꓟꓳꓻ ꓗꓹ ꓠꓲ ꓔꓯ ꓕꓲ ꓗꓹ ꓬꓰ ꓦꓲ ꓟ ꓕꓱ ꓟ ꓡ ꓘꓶ ꓮ ꓡꓲ ꓪꓰ ꓕꓲ ꓠꓯꓸ ꓦꓲ ꓠꓲ ꓥꓪ ꓕꓱ ꓟ ꓟꓽ ꓐꓲ ꓕꓱ ꓠꓬꓲ ꓟ ꓠꓯꓸ ꓗꓪ ꓕꓲ ꓗꓹ ꓪꓰ ꓕꓲ ꓗꓹ ꓟ ꓐꓹ ꓠꓬ ꓡ ꓞꓳ ꓟ ꓟꓽ ꓐꓲ ꓜꓲꓽ ꓟ ꓣꓳ ꓠꓲꓹ ꓟ ꓢ ꓟ ꓕꓱ ꓟ ꓜꓳꓽ ꓟ ꓕꓱ ꓟ ꓑꓶꓸ ꓓꓴ ꓠꓬꓲ ꓟꓲ ꓙꓲ ꓠ ꓢꓲ ꓥꓳ ꓟꓲ ꓙꓲ ꓠ ꓜꓰꓻ ꓓꓰ ꓜꓰꓻ ꓠꓲ ꓙꓽ ꓪ ꓕꓱ ꓪꓴ ꓫꓵ ꓘꓳ ꓪꓴ ꓢꓴ ꓮ ꓟꓬꓹ ꓜꓳꓽ ꓦꓲ ꓮ ꓔꓳ ꓮ ꓫꓵ ꓘꓳ ꓪꓴ ꓢꓯꓼ ꓐꓯ ꓠꓬ ꓮ ꓪꓯꓼ ꓮ ꓪꓯꓼ ꓠꓯ ꓛꓲ ꓮ ꓪꓯꓼ ꓬꓲ ꓞꓲ ꓞꓲ ꓡ ꓓꓴ ꓠꓯ ꓛꓲ ꓜꓳꓽ ꓠꓬ ꓮ ꓕꓯ ꓟ ꓮ ꓕꓯ ꓪ ꓒꓬꓼ ꓶ ꓕꓯ ꓪꓯꓼ ꓪ ꓢꓰ ꓪꓯꓼ ꓪ ꓢꓰ ꓬꓰ ꓟꓯꓼ ꓕꓯ ꓥ ꓬꓰ ꓟꓯꓼ ꓬꓰ ꓟꓯꓼ ꓕꓯ ꓐꓯ ꓥ ꓮ ꓕꓯ ꓐꓯ ꓶ ꓐ ꓥꓪ ꓠꓬꓲ ꓟ ꓠꓯ ꓗꓪ ꓛꓲ ꓗꓷ ꓡꓳ ꓥ꓿ ꓕꓱ ꓟ ꓠꓬ ꓥꓪ ꓡ ꓗꓸ ꓐꓯ ꓙ ꓫꓴ ꓥꓳ ꓕꓲ ꓕꓲ ꓢꓪ ꓥ꓿ ꓕꓱ ꓟ ꓠꓬ ꓥꓪ ꓡ ꓗꓸ ꓐꓯ ꓙ ꓫꓴ ꓥꓳ꓿ ꓕꓱ ꓥꓪ ꓦꓬꓼ ꓟ ꓑꓳꓸ ꓓꓴ ꓥꓪ ꓡ ꓪꓯꓼ ꓪ ꓢꓰ ꓬꓰ ꓟꓯꓼ ꓐꓯ ꓦꓲ ꓥꓪ ꓡ ꓗꓸ ꓐꓯ ꓙ ꓫꓴ ꓥꓳ ꓕꓲ ꓕꓲ ꓢꓪ ꓥ꓿ ꓖꓳ ꓠꓬ ꓖꓳ ꓢꓴ ꓓ ꓢꓴ ꓕꓱ ꓑꓰꓺ ꓠꓯꓸ ꓮꓽ ꓚ ꓮ ꓔꓯ ꓐꓯ ꓶ ꓟꓲ ꓥꓪ ꓡꓯꓸ ꓐꓯ ꓙ ꓥꓳ ꓕꓲ ꓡꓰ ꓢꓪ ꓥ꓿ ꓖꓪ ꓢꓴ ꓟꓳꓸ ꓟ ꓕꓲ ꓕꓲ ꓐꓯ ꓶ ꓟꓲ ꓥꓪ ꓡꓯꓸ ꓐꓯ ꓙ ꓥꓳ ꓕꓲ ꓡꓰ ꓢꓪ ꓦꓬꓼ꓿ ꓠꓲꓹ ꓟ ꓟ ꓡꓰ ꓗꓹ ꓐꓰ ꓠꓬ ꓮ ꓠꓲ ꓠꓲ ꓡꓰ ꓟ ꓥ ꓣꓳ ꓟ ꓠꓲꓹ ꓟ ꓣꓳ ꓟ ꓠꓲꓹ ꓟ ꓖꓳ ꓟ ꓜꓳꓽ ꓦꓬꓼ꓿ ꓖꓳ ꓟ ꓑꓶꓸ ꓓꓴ ꓠꓬꓲ ꓢꓴ ꓣꓳ ꓡꓯꓸ ꓟ ꓐꓯ ꓙ ꓟꓲ ꓣꓳ ꓟ ꓡꓰ ꓗꓹ ꓣꓳ ꓡꓯꓸ ꓐꓯ ꓙ ꓕꓲ ꓢꓪ ꓦꓬꓼ꓿ ꓖꓳ ꓠꓬ ꓟꓸ ꓟꓲ ꓢꓳ ꓬꓰ ꓠꓬ ꓟꓸ ꓟꓲ ꓢꓳ ꓗꓪ ꓬꓲ ꓞꓲ ꓬꓲ ꓞꓲ ꓬꓰ ꓐꓯ ꓥꓳ ꓐꓯ ꓠꓬ ꓪꓴ-ꓢ ꓐꓯ ꓘꓶ ꓢꓳ ꓪ꓿ ꓪꓴ-ꓢ ꓠꓱ ꓠꓱ ꓡꓯ ꓪꓴ-ꓢ ꓬꓲ ꓒ ꓢꓲ ꓛꓲ ꓖꓳ ꓟ ꓡꓯ ꓥ ꓣꓳ ꓗꓷ ꓠ ꓠꓹ ꓗꓴ ꓡ ꓪꓴ-ꓢ ꓐꓯ ꓘꓶ ꓡꓯ ꓥ ꓟꓲ ꓢꓷꓸ ꓡ ꓕꓯ ꓣꓳ ꓪꓴ-ꓢ ꓒꓵꓽ ꓟ ꓚꓬꓹ ꓟ ꓣꓳ ꓧꓪ ꓗꓳ ꓓꓱ ꓕꓱ ꓟ ꓡꓯ ꓣꓳ ꓠ ꓠꓹ ꓗꓴ ꓡ ꓦꓬꓼ꓿ ꓣꓳ ꓠꓲ ꓡꓯꓸ ꓘꓹ ꓐ ꓡ ꓦꓬꓼ꓿ ꓚꓳ ꓢꓴ ꓠꓬꓲ ꓕꓱ ꓟ ꓕꓲ ꓫꓵ ꓝꓲ ꓕꓲ ꓫꓵ ꓠꓬ ꓣꓳ ꓖꓪ ꓙꓲ ꓶ ꓕꓯ ꓑꓴ ꓑꓴ ꓦꓴ ꓓꓴ ꓔ ꓥ ꓘꓶ ꓣꓳ ꓡꓰ ꓐꓯ ꓕꓱ ꓮ ꓟꓲ ꓘꓶ ꓚꓬ ꓡ ꓐꓯ ꓖꓳ ꓟ ꓕꓲ ꓫꓵ ꓝꓲ ꓕꓲ ꓫꓵ ꓟ ꓠꓬ ꓣꓳ ꓞꓳ ꓒꓯꓹ ꓞꓳ ꓤ ꓐꓴ ꓡꓯꓸ ꓔꓱꓼ ꓐꓯ ꓥ ꓞꓳ ꓒꓯꓹ ꓞꓳ ꓤ ꓐꓴ ꓣꓳ ꓫꓱ ꓫꓱ ꓦꓬꓼ ꓟ ꓟꓲ ꓣꓳ ꓣꓳ ꓘꓶ ꓟ ꓝꓲ ꓦꓬꓼ ꓟ ꓡꓳ ꓣꓳ ꓕꓱ ꓟꓳꓻ ꓡꓰ ꓐꓯ ꓥ ꓕꓱ ꓢ ꓫꓵ ꓟ ꓟꓳꓻ ꓡꓰ ꓐꓯ ꓥ ꓖꓳ ꓥꓪ ꓕꓲ ꓤ ꓖꓴ ꓡꓱ ꓠꓬꓲ ꓟ ꓢ ꓩꓴ ꓡ ꓟ ꓦꓬꓼ ꓟ ꓐꓰ ꓕꓱ ꓟꓳꓻ ꓟ ꓕꓱ ꓟ ꓟ ꓫꓬꓻ ꓐꓰ ꓕꓱ ꓗꓷ ꓡꓰ ꓫꓵ ꓡ꓿ ꓖꓳ ꓠꓬ ꓬꓲ ꓟꓲ ꓐꓯ ꓠꓲꓹ ꓫꓵˍ ꓟ ꓮ ꓡꓲ ꓫꓵꓽ ꓥ ꓐꓯˍ ꓟ ꓐꓯ ꓠꓬ ꓕꓲ ꓖ ꓕꓲ ꓧꓪꓹ ꓕꓯ ꓣꓳ ꓦ ꓕꓳ ꓒꓳꓹ ꓗꓪ ꓣꓳ ꓟꓽ ꓐꓲ ꓜꓲꓼ ꓟ ꓙꓳˍ ꓕꓯ ꓣꓳ ꓐꓯ ꓠꓲꓹ ꓫꓵˍ ꓟ ꓠꓬ ꓣꓳ ꓮ ꓠꓲ ꓠꓲ ꓡꓰ ꓕꓲ ꓗꓹ ꓥꓳ ꓐꓯˍ ꓟ ꓠꓬ ꓢꓴ ꓣꓳ ꓡ ꓟꓽ ꓐꓯ ꓚ ꓥ ꓟꓲ ꓣꓳ ꓟ ꓡꓰ ꓗꓹ ꓥꓪ ꓡ ꓐꓯ ꓚ ꓗꓴ ꓕꓱ ꓟ ꓥꓪ ꓡ ꓗꓹ ꓐꓯ ꓚ ꓗꓴ ꓕꓱ ꓐꓰ ꓢꓪꓸ ꓗꓴ ꓦꓰ꓿ ꓗꓴ ꓠꓬꓲ ꓠꓴ ꓕꓱ ꓐꓰ ꓢꓪꓸ ꓞꓲ ꓡ ꓕꓯ ꓠꓴ ꓣꓳ ꓮ ꓡꓲ ꓓꓴ ꓙꓽ ꓠ ꓗꓹ ꓣꓳ ꓮ ꓡꓲ ꓢꓪꓸ ꓠ ꓗꓹ ꓐꓯ ꓠꓬ ꓥꓪ ꓮ ꓠꓲ ꓛꓬ ꓥꓪ ꓟꓽ ꓐꓲ ꓜꓲꓼ ꓗꓴ ꓥꓪ ꓕꓱ ꓕꓲ ꓔꓳꓸ ꓪ ꓮ ꓠꓲ ꓛꓬ ꓙꓳ ꓗꓴ ꓕꓲ ꓢꓪꓸ ꓞꓹ ꓔ ꓥꓪ ꓐꓹ ꓥꓪ ꓐꓯ ꓠꓬ ꓖꓳ ꓗꓸ ꓠꓯꓸ ꓐꓯ ꓬꓰ ꓥꓪ ꓗꓪ ꓜꓰꓹ ꓙꓰ ꓠꓴ ꓢꓴ ꓪꓯꓼ ꓪ ꓢꓰ ꓧꓰꓹ ꓟ ꓠꓬ ꓕꓲ ꓡꓯꓼ ꓧꓰꓹ ꓙ ꓥꓳ ꓡ ꓟꓽ ꓒ ꓡ ꓡ ꓖꓳ ꓡꓱ ꓥ ꓟꓲ ꓠꓴ ꓪꓯꓼ ꓪ ꓢꓰ ꓮ ꓡꓲ ꓪꓴꓽ ꓙ ꓟꓲ ꓥꓪ ꓡꓯ ꓮ ꓡꓲ ꓟꓽ ꓠꓲꓽ ꓡꓳ ꓦꓲ ꓮ ꓡꓲ ꓟꓽ ꓗꓹ ꓦꓲ ꓕꓱ ꓟ ꓬꓲ ꓗꓴ ꓫꓵ ꓪꓴꓽ ꓙ ꓟ ꓟ ꓮ ꓗꓹ ꓐꓯ ꓥꓪ ꓠꓲꓹ ꓟ ꓫꓬꓼ ꓙꓳ ꓡꓳ ꓦꓲ ꓟ ꓥ ꓥꓪ ꓠꓲꓹ ꓟ ꓫꓬꓼ ꓙꓳ ꓡ ꓓꓴꓽ ꓙꓽ ꓟ ꓟꓲ ꓮꓽ ꓙꓵ ꓚꓬꓴ ꓬꓲ ꓖꓳ ꓟ ꓑꓶꓸ ꓓꓴ ꓬꓲ ꓐꓯ ꓙ ꓟ ꓖꓳ ꓟ ꓥꓪ ꓡꓯ ꓟꓽ ꓠꓲꓽ ꓡꓳ ꓦꓲ꓿ ꓖꓳ ꓠꓬ ꓐꓯ ꓠꓲꓹ ꓫꓵ ꓟ ꓠꓬ ꓫꓵꓽ ꓥ ꓡꓳ ꓐꓯ ꓠꓬ ꓣꓳ ꓦ ꓕꓲ ꓒꓳꓹ ꓗꓪ ꓪꓴ-ꓢ ꓠꓴ ꓡꓯ ꓠꓲꓹ ꓠꓵ ꓟ ꓣꓳ ꓕꓶꓻ ꓕꓶꓻ ꓡꓰ ꓣꓳ ꓟꓶ ꓡꓰ ꓢꓴ ꓪꓴ-ꓢ ꓠꓴ ꓡꓰ ꓡꓯ ꓣꓳ ꓟꓶ ꓡꓰ ꓢꓴ ꓠꓬ ꓮꓽ ꓢꓳ ꓐꓯ ꓡꓰ ꓠꓵ ꓠꓲꓹ ꓕꓲ ꓟ ꓖꓶ ꓐ ꓡ ꓥꓳ꓿ ꓫꓬꓼ ꓙꓳˍ ꓟ ꓦ ꓕꓲ ꓒꓳꓹ ꓗꓪ ꓠꓴ ꓫꓬꓼ ꓙꓳˍ ꓟ ꓑꓶꓸ ꓓꓴ ꓖꓳ ꓠꓬ ꓧꓪꓽ ꓖꓳ ꓓꓱ ꓕꓲ ꓒꓳꓹ ꓗꓪ ꓓꓴꓽ ꓙꓽˍ ꓟ ꓔꓯ ꓗꓪ ꓠꓲꓹ ꓟ ꓗꓪ ꓥ ꓟꓲ ꓣꓳ ꓕꓲ ꓗꓹ ꓕꓲ ꓧꓪ ꓟꓸ ꓟꓲ ꓚ ꓪ ꓥ ꓟꓲ ꓕꓲ ꓫꓵꓽ ꓫꓵꓽ ꓗꓪ ꓥ ꓟꓲ ꓣꓳ ꓑ ꓙꓽ ꓡ ꓥꓪ ꓡ ꓗꓸ ꓐꓯ ꓚ ꓗꓴ ꓕꓱ ꓪꓰ ꓢꓪꓸ ꓕꓯ ꓕꓱ ꓪꓰ ꓚꓬꓹ ꓟꓶ ꓡ ꓕꓯ ꓣꓳ ꓢꓪꓸ ꓠꓬꓲ ꓕꓲ ꓫꓵꓽ ꓫꓵꓽ ꓟ ꓥꓪ ꓮ ꓠꓲꓹ ꓛꓬ ꓙꓳˍ ꓗꓴ ꓕꓲ ꓟ ꓬꓲ ꓥꓪ ꓟꓽ ꓢꓷꓸ ꓡ ꓬꓲ ꓥꓪ ꓗꓸ ꓐꓯ ꓚ ꓟ ꓟꓽ ꓥ꓿ ꓖꓳ ꓡꓱ ꓥ ꓟꓲ ꓬꓲ ꓟꓽ ꓗꓸ ꓐꓯ ꓟꓲ ꓣꓳ ꓮ ꓠꓲꓹ ꓛꓬ ꓙꓳˍ ꓟ ꓑꓶꓸ ꓓꓴ ꓣꓳ ꓡꓯ ꓕꓲ ꓡ ꓦꓲ ꓗꓪ ꓐꓰ ꓟ ꓕꓲ ꓡꓰ꓿ ꓖꓳ ꓠꓬ ꓕꓱ ꓟ ꓟ ꓣꓳ ꓮ ꓡꓲ ꓬꓰ ꓠ ꓗꓹ ꓪꓴ-ꓢ ꓟꓲꓽ ꓙꓬ ꓗꓪ ꓣꓳ ꓪꓽ ꓘꓴ ꓦꓲ ꓠꓬꓲ ꓣꓳ ꓫꓬꓼ ꓜꓴ ꓠ ꓗꓹ ꓣꓳ ꓫꓬꓼ ꓜꓴˍ ꓟ ꓒꓬꓱꓼ ꓡ ꓝꓲ ꓠ ꓗꓹ ꓣꓳ ꓫꓬꓼ ꓜꓴˍ ꓟ ꓒꓬꓱꓼ ꓡ ꓥꓳ ꓐꓹ ꓐꓹ ꓠꓬ ꓣꓳ ꓕꓲ ꓗ ꓧꓪ ꓣꓳ ꓡꓯ ꓕꓱ ꓐꓰ ꓔꓱꓹ ꓔꓱꓹ ꓡꓰ ꓐꓯ ꓞꓲ ꓡ ꓟ ꓡ ꓡꓳ ꓠꓬꓲ ꓣꓳ ꓠꓬ ꓡꓯ ꓥ ꓙꓲˍ ꓟ ꓗꓪ ꓐꓰ ꓔꓳꓸ ꓑꓬ ꓐ ꓡ ꓦꓲ꓿ ꓖꓳ ꓡꓱ ꓠꓬꓲ ꓣꓳ ꓠꓸ ꓐ ꓕꓲ ꓠꓬ ꓣꓳ ꓚꓲ ꓛꓬ ꓣꓳ ꓚꓲ ꓛꓬ ꓠꓲꓹ ꓠꓵ ꓢꓴ ꓒꓬꓱꓼ ꓡ ꓠ ꓗꓹ ꓥꓳ꓿ ꓣꓳ ꓚꓲ ꓛꓬ ꓚꓲ ꓛꓬ ꓢ ꓒꓵꓽ ꓢꓴ ꓪꓴ-ꓢ ꓟꓲꓽ ꓙꓬ ꓗꓪ ꓣꓳ ꓠꓬ ꓒꓵꓽˍ ꓟ ꓪꓴ-ꓢ ꓟꓲꓽ ꓙꓬ ꓗꓪ ꓣꓳ ꓠꓬ ꓒꓵꓽˍ ꓟ ꓐꓰ ꓚꓬꓹ ꓶ ꓗꓸ ꓠꓯꓸ ꓥꓳ ꓐꓹ ꓐꓹ ꓠꓬ ꓮꓽ ꓙꓵ ꓢꓴ ꓠꓬ ꓪꓴ-ꓢ ꓟꓲꓽ ꓙꓬ ꓗꓪ ꓒꓵꓽ ꓢꓴ ꓒꓬꓱꓼ ꓡ ꓫꓵ꓿ ꓠꓴ ꓒꓵꓽˍ ꓟ ꓡꓰ ꓐꓰ ꓮꓽ ꓙꓵ ꓢꓴ ꓠꓬ ꓪꓴ-ꓢ ꓟꓲꓽ ꓙꓬ ꓗꓪ ꓒꓵꓽˍ ꓟ ꓒꓬꓱꓼ ꓡ꓿ ꓖꓳ ꓠꓬ ꓣꓳ ꓐꓯ ꓶ ꓠꓲꓹ ꓫꓵˍ ꓟ ꓠꓬ ꓣꓳ ꓤꓲ ꓦꓬꓼ ꓠꓬꓲ ꓠꓯꓸꓼ ꓗꓪ ꓣꓳ ꓤꓲ ꓦꓬꓼ ꓠꓬꓲ ꓠꓯꓸꓼ ꓗꓪ ꓟꓽ ꓥ꓿ ꓣꓳ ꓔꓯ ꓕꓲ ꓕꓲ ꓠꓬꓲ ꓕꓲ ꓠꓬꓲ ꓔꓳꓹ ꓙꓳˍ ꓟ ꓕꓱ ꓟ ꓣꓳ ꓠꓯꓼ ꓠꓯꓼ ꓪ ꓐꓯ ꓕꓱ ꓔꓳꓹ ꓙꓳˍ ꓟ ꓪ꓿ ꓠꓴ ꓠꓲꓹ ꓟ ꓟ ꓟꓽ ꓐꓲ ꓜꓲꓼ ꓦ ꓫꓬꓼ ꓟꓽ ꓙꓳ ꓗꓹ ꓟ ꓐꓯ ꓠꓬ ꓠꓴ ꓔꓳꓹ ꓙꓳˍ ꓟ ꓮꓽ ꓙꓵ ꓡ ꓟꓳꓻ ꓓꓳ ꓟ ꓗꓪ ꓕꓲ ꓡꓰ ꓔꓲ ꓓꓻ ꓬꓲ ꓚꓳ ꓬꓰ ꓟꓲ ꓠꓴ ꓟ ꓠꓲꓹ ꓟ ꓦꓶ ꓦꓶ ꓟ ꓥ꓾ ꓠꓲꓹ ꓟ ꓦꓶ ꓡ꓿ ꓠꓴ ꓕꓱ ꓟ ꓥꓪ ꓡ ꓔꓯ ꓔꓯ ꓥꓪ ꓡ ꓬꓰ ꓥꓳ ꓐꓯ ꓦꓲ ꓠꓴ ꓟ ꓕꓲ ꓚꓬ ꓕꓲ ꓠꓲꓹ ꓟ ꓦꓶ ꓖꓪ ꓢꓴ ꓓ ꓢꓴ ꓐꓯ ꓙ ꓟꓲ ꓠꓴ ꓠꓲꓹ ꓟ ꓦꓶ ꓖꓪ ꓕꓲ ꓔꓯ ꓗꓷ ꓡꓰ ꓟꓲ ꓠꓲꓹ ꓟ ꓦꓶ ꓖꓳ ꓐꓯ ꓕꓲ ꓠꓬꓲ ꓡꓱ ꓗꓪ ꓠꓴ ꓐꓱ ꓶ ꓠꓬ ꓮ ꓡꓲ ꓗ ꓠꓬꓲ ꓟꓳꓻ ꓓꓴ ꓢꓴ ꓐꓱ ꓶ ꓣꓳ ꓟ ꓟꓬꓱꓽ ꓗꓪ ꓦ ꓡꓱ ꓐꓳ ꓐꓳ ꓡꓰ ꓣꓱꓽ ꓬꓰ ꓠꓹ ꓟ ꓟꓽ ꓒꓬꓱꓼ ꓡ ꓦꓲ꓿ ꓪꓴꓽ ꓧꓶ ꓖꓳ ꓠꓬ ꓠꓹ ꓐ ꓕꓲ ꓣꓳ ꓚꓬꓹ ꓟ ꓠꓬ ꓣꓳ ꓝꓲ ꓛꓬ ꓝꓲ ꓛꓬ ꓒꓵꓽˍ ꓟ ꓡ ꓞꓳ ꓫꓬꓼ ꓙꓳˍ ꓟ ꓡ ꓞꓳ ꓠꓲꓹ ꓟ ꓦ ꓠꓲꓹ ꓟ ꓕꓱ ꓟ ꓫꓬꓼ ꓙꓳˍ ꓟ ꓡ ꓞꓳ ꓒꓬꓱꓼ ꓠꓹ ꓟ ꓣꓳ ꓚꓬꓹ ꓕꓱ ꓟ ꓠꓬ ꓪꓴ-ꓢ ꓡꓯꓸ ꓫꓬꓼ ꓪ ꓓꓰꓽ ꓠ ꓗꓹ ꓣꓳ ꓮ ꓠꓲ ꓡꓰ ꓮ ꓬꓹ ꓡꓰ ꓪꓴ-ꓢ ꓡꓯꓸ ꓫꓬꓼ ꓓꓰꓽ ꓦꓲ ꓠꓬꓲ ꓣꓳ ꓠꓬ ꓙꓲˍ ꓟ ꓟꓬꓱꓽ ꓐꓲ ꓐꓲ ꓤ ꓪ ꓥ ꓟꓲ ꓣꓳ ꓠꓬ ꓙꓲˍ ꓟ ꓟꓬꓱꓽ ꓣꓱꓽ ꓠ ꓗꓹ ꓐꓯˍ ꓟ ꓢ ꓡ 32 ꓟꓴꓽ ꓗꓪ ꓕꓳ 32 ꓕꓱ 8 ꓝꓲ ꓗꓪ ꓥꓪ ꓠꓬ ꓠꓴ ꓪꓽ ꓔꓯ ꓟꓸ ꓖꓶ ꓢꓲ ꓠꓴ ꓫꓱꓽ ꓠ ꓗꓹ ꓟ ꓚꓱꓹ ꓠꓴ ꓔꓯ ꓖꓴ ꓟꓸ ꓖꓶˍ ꓥꓳ ꓐꓯˍ ꓡꓳ ꓥ꓿ ꓬꓲ ꓧꓳꓽ ꓧꓪ ꓪꓴ-ꓢ ꓠꓬ ꓣꓳ ꓡꓯ ꓙ ꓖꓴ ꓧꓳꓽ ꓟꓳꓸ ꓖꓶ ꓔꓬ ꓢꓲꓽ ꓫꓬ ꓟ ꓦ ꓠꓬ ꓣꓳ ꓡꓯ ꓙ ꓖꓴ ꓧꓳꓽ ꓟꓳꓸ ꓖꓶ ꓔꓬ ꓕꓲ ꓠꓬꓲ ꓡꓱꓸꓼ ꓗꓪ ꓠꓯꓼ ꓜꓲ ꓡ ꓟ ꓗꓴꓷ ꓠꓯꓼ ꓠꓯꓼ ꓟꓽ ꓕꓯꓽ ꓫꓬꓼ ꓡ ꓟ ꓪꓰ ꓣꓳ ꓧꓪꓸ ꓛꓲ ꓡ ꓟ ꓪꓰ ꓣꓳ ꓬꓲꓼ ꓟꓶ ꓬꓰ ꓗꓪ ꓞꓲ ꓕꓲ ꓠꓬꓲ ꓡꓱꓸꓼ ꓣꓳ ꓬꓰ ꓟ ꓐꓲ ꓐꓲ ꓟ ꓮꓽ ꓙꓵ ꓟ ꓠꓬ ꓣꓳ ꓐꓲ ꓐꓲ ꓐꓰ ꓚꓬꓹ ꓥ ꓟꓲ ꓮꓽ ꓙꓵ ꓟ ꓠꓬ ꓪꓴꓽˍ ꓟ ꓟꓬꓱꓽ ꓐꓬꓱꓼ ꓘꓶꓽ ꓥ꓿ ꓕꓱ ꓟ ꓠꓬ ꓪꓴ-ꓢ ꓠꓬꓲ ꓟꓳꓻ ꓓꓴ ꓪꓴ-ꓢ ꓣꓳ ꓠꓬꓲ ꓟꓳꓻ ꓓꓴ ꓣꓳ ꓶ ꓠꓹ ꓟ ꓮꓽ ꓙꓵ ꓥ꓿ ꓖꓳ ꓠꓬꓲ ꓖꓳ ꓟ ꓡ ꓣꓳ ꓧꓪꓸ ꓛꓲ ꓢꓲ ꓠꓬꓲ ꓬꓲ ꓐꓯ ꓟ ꓮꓽ ꓟꓬꓹ ꓙꓳ ꓥꓳ ꓥ꓿ ꓕꓱ ꓟ ꓡ ꓣꓳ ꓮ ꓡꓲ ꓔꓪ ꓞꓲ ꓬꓰ ꓟꓲ ꓕꓱ ꓟ ꓡ ꓣꓳ ꓧꓪꓸ ꓛꓲ ꓓꓴ ꓬꓰ ꓡ ꓕꓱ ꓟ ꓐꓲ ꓐꓲ ꓥꓳ ꓕꓽ ꓚꓬꓹ ꓕꓱ ꓟ ꓠꓬ ꓪꓴꓽˍ ꓟ ꓠꓬꓲ ꓟꓳꓻ ꓓꓴ ꓣꓳ ꓶ ꓔꓬ ꓟ ꓥ꓿ ꓖꓳ ꓠꓬ ꓕꓱ ꓟ ꓬꓲ ꓐ ꓡ ꓠꓹ ꓟ ꓠꓬ ꓪꓴ-ꓢ ꓢꓯꓼ ꓪꓽ ꓗ ꓐꓰ ꓥꓳ ꓣꓳ ꓦ ꓠꓲꓹ ꓟ ꓠꓲꓹ ꓟ ꓫꓬꓼ ꓙꓳ ꓠ ꓗꓹ ꓐꓯ ꓟ ꓡ ꓕꓱ ꓢꓳ ꓤ ꓘꓳ ꓠꓲꓹ ꓟ ꓢꓳ ꓤ ꓘꓳ ꓠꓲꓹ ꓫꓵˍ ꓟ ꓥꓳ ꓥ꓿